ꓢꓴ ꓧꓪ ꓧꓪ꓿ ꓣꓳ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶ ꓣꓳ ꓓꓴ ꓓꓴ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟꓶˍ ꓟ ꓑꓶꓸ ꓓꓴ ꓪꓴ-ꓢ ꓔꓯ ꓮꓽ ꓘꓶꓸ ꓫꓸ ꓟꓳ ꓥ꓿ ꓖꓳ ꓡꓱ ꓠꓬꓲ ꓕꓱ ꓕꓲ ꓙꓵꓹ ꓗꓪ ꓣꓳ ꓙ ꓡꓯꓽ ꓘꓳ ꓠꓲꓹ ꓫꓵˍ ꓟ ꓠꓬ ꓒꓴ ꓫꓵꓻ ꓡꓰ ꓪꓴꓻ ꓟꓶ ꓟꓽ ꓓ ꓟ ꓮꓸ ꓫꓵ ꓥ ꓐꓯˍ ꓟ ꓗꓪ ꓐꓰ ꓙ ꓡꓯꓽ ꓘꓳ ꓠꓲꓹ ꓫꓵˍ ꓥ꓿ ꓟꓲ ꓠꓯ ꓗꓪ ꓢꓯꓸ ꓔꓯ ꓕꓯ ꓒꓴ ꓫꓵꓻ ꓡꓰ ꓪꓴꓻ ꓟꓶ ꓓ ꓟ ꓡꓰ ꓟꓬ ꓥ꓿ ꓮꓲ ꓩꓴ ꓡꓰ ꓒꓴ ꓗꓪ ꓐꓰ ꓪꓴꓻ ꓟꓶ ꓓ꓾ ꓫꓵꓻ ꓡꓯ ꓪꓳꓼ ꓡꓰ ꓒꓴ ꓗꓪ ꓐꓰ ꓪꓴꓻ ꓟꓶ ꓓ꓾ ꓠꓲꓸ ꓐꓯ ꓡꓰ ꓮꓸ ꓫꓵ ꓪꓴꓻ ꓟꓶ ꓓ꓾ ꓐꓯ ꓞꓶꓽ ꓐꓯ ꓟꓲ ꓠꓲꓸ ꓐꓯ ꓡꓰ ꓜꓽ ꓫꓵꓽ ꓓꓳ ꓫꓵꓽ ꓠꓲꓸ ꓐꓯ ꓡꓰ ꓣꓱꓽ ꓫꓵꓽ ꓣꓱꓽ ꓙꓰ ꓥ꓿ ꓠꓲꓹ ꓫꓵˍ ꓟ ꓚꓵ ꓠꓬ ꓒꓴ ꓫꓵꓻ ꓗꓪ ꓐꓰ ꓪꓴꓻ ꓟꓶ ꓓ ꓫꓵꓽ ꓡꓰ ꓥ ꓐꓷˍ ꓥ꓿ ꓠꓬꓲꓸ ꓟꓲ ꓦꓬꓼ ꓠꓬꓲ ꓗꓪ ꓕꓲ ꓖ ꓕꓲ ꓟꓵꓽ ꓥꓪ ꓮꓽ ꓗꓪ ꓛꓲ ꓟꓽ ꓐꓯ ꓥ꓿ ꓕꓲ ꓖ ꓕꓲ ꓟꓵꓽ ꓗꓪ ꓠꓬ ꓙꓵꓽ ꓪꓴꓸ ꓛꓳꓽ ꓕꓱ ꓟ ꓢꓴ ꓠꓲ ꓐꓯ ꓔ ꓠꓬꓲꓽ ꓘꓰꓽ ꓠꓽ ꓦꓴ ꓪ ꓡꓰ ꓟ ꓥ꓿ ꓓꓶ ꓗꓪ ꓙꓵꓽ ꓪꓴꓸ ꓛꓳꓽ ꓟ ꓡꓰ ꓒꓴ ꓠꓲ ꓕꓲ ꓖ ꓖ ꓪ ꓡꓰ ꓪꓴꓻ ꓢꓲ ꓦꓴ ꓔ ꓙꓳ ꓡꓰ ꓑ ꓙꓽ ꓪ ꓡꓰ ꓖ ꓗꓪ ꓠꓽ ꓕꓵꓼ ꓕꓵꓼ ꓠꓲ ꓟꓽ ꓐꓯ ꓥ꓿ ꓮ ꓡꓲ ꓔꓶ ꓟꓽ ꓐꓯ꓿ ꓪ ꓡꓰ ꓟꓲ ꓚꓵ ꓚꓵ ꓓꓰ ꓠꓲ ꓞꓯꓼ ꓕꓵꓼ ꓢꓲ ꓦꓴ ꓔ ꓟ ꓟꓲ ꓓꓳꓽ ꓥꓳ꓿ ꓪ ꓡꓰ ꓟꓲ ꓒꓴ ꓗꓪ ꓐꓰ ꓪꓴꓻ ꓢꓲ ꓕꓲ ꓖ ꓕꓲ ꓟꓵꓽ ꓗꓪ ꓡꓰ ꓫꓵꓽ ꓖꓶ ꓬꓲ ꓓꓳꓽ ꓪ ꓔꓯ ꓡꓰ ꓑ ꓙꓽ ꓥ ꓥ꓿ ꓖꓳ ꓡꓱ ꓟꓲ ꓫꓱꓹ ꓐꓰ ཚོ་ཇོ་ꓚꓱꓹ ꓕꓱ ꓟ ꓠꓬ ꓒꓴ ꓠꓲ ꓪꓴꓻ ꓟꓽ ꓠ꓿ ꓮꓸ ꓫꓵ ꓐꓴ ꓓꓴ ꓐꓯ ꓔꓯ ꓫꓱꓹ ꓕꓱ ꓟ ꓠꓬ ꓮ ꓡꓲ ꓗꓪ ꓐꓰ ꓡ꓾ ꓠꓲꓹ ꓟ ꓗꓪ ꓐꓰ ꓡ ꓡꓳ ꓥ꓿ ꓝꓮꓲ ꓠꓬ ꓫꓱꓹ ꓕꓱ ꓟ ꓪꓴ-ꓢ ꓤ ꓠꓲ ꓫꓱꓹ ꓙꓲˍ ꓟ ꓠꓬ ꓪꓴ-ꓢ ꓗꓪ ꓐꓰ ꓡ ꓫꓵꓽ ꓥ꓿ ꓖꓳ ꓟ ꓐꓴ ꓓꓴ ꓒꓴ ꓫꓵꓻ ꓗꓪ ꓐꓰ ꓪꓴꓻ ꓟꓶ ꓟꓽ ꓓ ꓟ ꓬꓲ ꓪꓴꓸ ꓕꓲ ꓘꓶꓽ ꓠꓬ ꓠꓲꓹ ꓟ ꓢꓲ ꓡꓲ ꓟ ꓠꓬ ꓒꓴ ꓫꓵꓻ ꓗꓪ ꓐꓰ ꓪꓴꓻ ꓟꓽ ꓓ꓿ ꓒꓲ-ꓡꓲ-ꓒꓲ ꓕꓳ ꓗꓪ ꓡꓳꓸ ꓠꓬꓲ ꓡꓯ ꓥ꓿ ꓒꓲ-ꓡꓲ-ꓒꓲ ꓕꓳ 4 ꓕꓱ꓾ ꓒꓲ-ꓡꓲ-ꓒꓲ ꓕꓳ 4 ꓕꓱ 7 ꓝꓲ ꓔꓴ ꓗꓪ ꓕꓱ ꓡꓱ ꓐꓯˍ꓿ ꓖꓳ ꓡꓱ ꓢꓲ ꓙꓽ ꓜꓲꓼˍ ꓟ ꓥ ꓕ ꓑꓳꓸ ꓕꓯ ꓢꓲ ꓘꓳ ꓙꓰˍ ꓟ ꓪꓴ-ꓢ ꓬꓲ ꓢꓲ ꓡꓲ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓠꓲꓹ ꓟ ꓐꓰ ꓠꓴ ꓪꓽ ꓓꓵꓽ ꓙꓽˍ ꓟ ꓔꓯ ꓔ ꓙ ꓡꓳ ꓙ ꓡꓳ꓿ ꓝꓮꓲ ꓕꓲ ꓗꓪ ꓵˍ ꓥꓳ꓿ ꓖꓳ ꓡꓱ ꓢꓲ ꓙꓽ ꓜꓲꓼˍ ꓟ ꓥ ꓕ ꓑꓳꓸ ꓕꓯ ꓢꓲ ꓘꓳ ꓙꓰˍ ꓟ ꓪꓴ-ꓢ ꓬꓲ ꓢꓲ ꓡꓲ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓠꓲꓹ ꓟ ꓐꓰ ꓠꓴ ꓪꓽ ꓓꓵꓽ ꓙꓽˍ ꓟ ꓔꓯ ꓔ ꓙ ꓡꓳ ꓙ ꓡꓳ꓿ ꓕꓱ ꓡꓱ ꓐꓯˍ꓿ ꓖꓳ ꓡꓱ ꓠꓬꓲ ꓣꓳ ꓠꓲꓹ ꓟ ꓢꓲ ꓡꓲ ꓟ ꓠꓬ ꓮ ꓟ ꓗꓪ ꓐꓰ ꓖꓶ ꓡ ꓐꓯ ꓕꓯ ꓪꓴ-ꓢ ꓗꓪ ꓐꓰ ꓖꓶ ꓡ ꓫꓵꓽ ꓥꓳ꓿ ꓢꓲ ꓒꓽ ꓗꓪ ꓐꓰ ꓖꓶ ꓡ ꓫꓵꓽ ꓥꓳ꓿ ꓬꓳ-ꓦ ꓕꓳ ꓶ ꓗꓪ ꓕꓲ ꓝꓲꓸ ꓐꓯˍ ꓥ ꓕꓲ ꓟ ꓔꓯ ꓟꓳꓸ ꓠꓲꓹ ꓟ ꓢꓲ ꓡꓲ ꓟ ꓔꓯ ꓟꓳꓸ ꓮ ꓡꓲ ꓥ ꓐꓯ ꓟ ꓬꓳ-ꓦ ꓕꓳ ꓶ 14 ꓕꓱ 14 ꓕꓱ 27 ꓝꓲꓸ ꓗꓪ ꓕꓱ ꓡꓱ ꓐꓯˍ꓾ ꓠꓴ ꓪꓽ ꓔꓯ ꓥꓪ ꓢꓲ ꓡꓲ ꓟ ꓖꓶ ꓔ ꓬꓰˍ ꓥꓳ꓿ ꓥꓪ ꓢꓲ ꓡꓲ ꓟ ꓠꓴ ꓪꓽ ꓔꓯ ꓖꓶˍ ꓥꓳ꓿ ꓠꓴ ꓪꓽ ꓔꓯ ꓥꓪ ꓖꓶˍ ꓟ ꓢꓲ ꓡꓲ ꓟ ꓠꓬ ꓟꓲ ꓠꓯ ꓡꓰ ꓖꓶˍ ꓟ ꓢꓲ ꓡꓲ ꓟ ꓡꓰ ꓐꓰ ꓟꓽ ꓗꓹ꓿ ꓠꓴ ꓪꓽ ꓠꓲꓹ ꓟ ꓕꓽ ꓙꓽ ꓫꓸ꓾ ꓙꓳˍ ꓟꓲ ꓕꓽ ꓙꓳ꓿ ꓕꓱ ꓗꓪ ꓡꓳꓸ ꓠꓬꓲ ꓕꓯ ꓠꓬ ꓠꓲꓹ ꓟ ꓢꓲ ꓡꓲ ꓟ ꓠꓬ ꓮ ꓡꓲ ꓗꓪ ꓐꓰ ꓡꓻ ꓐꓯˍ꓾ ꓪꓴ-ꓢ ꓗꓪ ꓐꓰ ꓡꓻ ꓫꓵꓽ ꓥ ꓙꓳ꓿ ꓥ ꓪꓴ-ꓢ ꓗꓪ ꓐꓰ ꓡꓻ ꓥ ꓕꓱ ꓡꓱ ꓐꓯˍ꓿ ꓖꓳ ꓡꓱ ꓠꓬꓲ ꓢꓲ ꓡꓲ ꓟ ꓕꓱ ꓟ ꓠꓬ ꓪꓴ-ꓢ ꓗꓪ ꓐꓰ ꓢꓲ ꓒꓽ ꓗꓪ ꓐꓰ ꓡꓻ ꓢꓲ ꓠꓬꓲ ꓣꓳ ꓠꓲꓹ ꓟ ꓔꓯ ꓫꓬꓻ ꓙꓰˍ ꓟ꓾ ꓣꓳ ꓠꓲꓹ ꓟ ꓔꓯ ꓔ ꓙꓰˍ ꓟ ꓥ ꓟꓲ ꓠꓲꓹ ꓟ ꓢꓲ ꓡꓲ ꓟ ꓗꓪ ꓐꓰ ꓥꓳ ꓙꓳ ꓟ ꓥ꓿ ꓢꓴ ꓔꓳ ꓕꓽ ꓖꓪ ꓢꓴ ꓔꓳ ꓕꓽ ꓠꓲꓹ ꓟ ꓔꓯ ꓔ ꓙꓰˍ ꓓꓴ ꓟꓽ ꓙꓳ ꓥ꓿ ꓖꓪ ꓡꓰ ꓓꓳ ꓪ ꓠꓬꓲ ꓡꓰ ꓓꓳ ꓪ ꓬꓲ ꓔ ꓟꓽ ꓟꓶ ꓜꓽ ꓡꓰ ꓜꓽ ꓟꓽ ꓟꓲ ꓠꓲꓹ ꓟ ꓟ ꓙꓵꓽ ꓟꓽ ꓘꓴ ꓡꓰ ꓗꓹ꓿ ꓖꓳ ꓡꓱ ꓟꓲ ꓠꓲꓹ ꓟ ꓢꓲ ꓡꓲ ꓐꓰ ꓗꓹ ꓕꓯ ꓣꓳ ꓠꓲꓹ ꓟ ꓔꓯ ꓔ ꓙ ꓡꓳꓸ ꓙ ꓟ ꓗꓷ ꓡꓰ ꓐꓷ ꓐꓰ ꓕꓱ ꓡꓱ ꓐꓯˍ ꓥ꓿ ꓖꓳ ꓡꓱ ꓠꓬꓲ ꓠꓲꓹ ꓟ ꓢꓲ ꓡꓲ ꓟ ꓕꓱ ꓟ ꓠꓬ ꓮꓽ ꓘꓶꓸ ꓣꓳ ꓚꓲˍ ꓟ ꓟꓲꓽ ꓐꓲ ꓘꓶꓽ ꓓꓰ ꓥꓳ ꓥ꓿ ꓕꓲ ꓗꓹ ꓕꓲ ꓟꓵꓽ ꓗꓪ ꓪꓽ ꓘꓴ ꓙꓰˍ ꓕꓯ ꓠꓲꓹ ꓟ ꓡꓳꓸ ꓠꓲꓹ ꓟꓽ ꓓ꓾ ꓠꓲꓹ ꓟ ꓢꓴ ꓠꓲꓹ ꓟꓽ ꓓ꓾ ꓘꓶꓻ ꓡꓶꓽ ꓘꓶꓻ ꓡꓶꓽ ꓕꓱ ꓡꓱ ꓗꓹ ꓥ ꓐꓰ ꓕꓱ ꓡꓱ ꓐꓯˍ꓿ ꓖꓳ ꓡꓱ ꓟꓲ ꓪꓴ-ꓢ ꓢꓲ ꓡꓲ ꓟ ꓣꓳ ꓠꓯꓸꓼ ꓗꓪ ꓙꓳˍ ꓕꓯ ꓠꓽ ꓬꓲ ꓚꓰꓺ ꓟ ꓔꓯ ꓣꓳ ꓔꓲ ꓗꓳꓹ ꓓꓵ ꓡꓱꓸꓼ ꓗꓹ ꓮꓽ ꓘꓶꓸ ꓒꓵꓽˍ ꓟ ꓙ ꓐꓲ ꓕꓲ ꓟ ꓡꓰ ꓐꓰ ꓬꓲ ꓚꓰꓺ ꓕꓲ ꓟ ꓔꓯ ꓔ ꓙꓽˍ ꓟ ꓒꓬꓱꓼ ꓡ ꓥ ꓕꓱ ꓡꓱ ꓐꓯˍ꓿ ꓖꓳ ꓡꓱ ꓠꓬꓲ ꓕꓲ ꓗꓹ ꓕꓲ ꓧꓪꓹ ꓣꓳ ꓶꓻ ꓠꓲ ꓬꓲ ꓫꓵꓹ ꓙꓲꓽ ꓓꓳꓽ ꓕꓱ ꓟ ꓐꓯ ꓖꓴ ꓟꓽ ꓓ ꓟ ꓥ꓿ ꓖꓪ ꓫꓵꓽ ꓤ ꓧꓪ ꓤ ꓓꓴ ꓠꓹ ꓙꓳ ꓠꓬꓲ ꓫꓵꓽ ꓤ ꓧꓪ ꓤ ꓠꓹ ꓙꓳ ꓖꓳ ꓗꓪ ꓣꓱꓽ ꓛꓳ ꓙꓳ ꓖꓳ ꓗꓪ ꓕꓱ ꓡꓱ ꓗꓹ ꓙꓰ ꓐꓯ ꓕꓯ ꓠꓲꓹ ꓟ ꓟꓽ ꓘꓶꓸ ꓢꓴ ꓓ꓿ ꓖꓳ ꓡꓱ ꓟꓲ ꓪꓴ-ꓢ ꓗꓪ ꓐꓰ ꓖꓶ ꓡ ꓟ ꓠꓲꓹ ꓟ ꓢꓲ ꓡꓲ ꓟ ꓣꓳ ꓙꓳ ꓕꓯ ꓠꓬꓲ ꓣꓳ ꓠꓲꓹ ꓟ ꓔꓯ ꓟꓲ ꓔ ꓙ ꓟ ꓙ ꓒꓱ ꓐꓱ ꓚꓱꓹ ꓡꓰ ꓐꓰ ꓗꓹ ꓢꓲ ꓠꓲ ꓢꓲ ꓡꓲ ꓡꓲ ꓐꓰ ꓔꓬ ꓐ ꓡ ꓟ ꓠꓽ ꓪꓴ-ꓢ ꓗꓪ ꓐꓰ ꓣꓳ ꓔꓯ ꓢꓲ ꓡꓲ ꓟ ꓖꓶ ꓡ ꓟ ꓑꓶꓸ ꓓꓴ ꓥꓳ ꓐꓰ ꓕꓱ ꓡꓱ ꓡꓳꓸ ꓟ ꓟ ꓥꓳ ꓥ꓿ ꓖꓳ ꓟ ꓑꓶꓸ ꓓꓴ 1 ꓒꓲ-ꓕꓱ ꓕꓳ 5 ꓕꓱ 7 ꓝꓲꓸ ꓗꓪ ꓐꓯ ꓔꓯ ꓠꓴ ꓪꓽ ꓙꓽ ꓫꓸ ꓟ ꓮꓽ ꓙꓵ ꓠꓬ ꓪꓴ-ꓢ ꓔꓯ ꓐꓯ ꓖꓶ ꓪ ꓝꓲ ꓕꓱ ꓡꓱ ꓐꓯˍ꓿ ꓕꓱ ꓕꓲ ꓘꓶꓽ ꓠꓬ ꓟꓬ ꓟꓽ ꓞꓲ ꓒꓵꓽˍ ꓟ ꓥꓳ꓿ ꓣꓳ ꓪꓴ-ꓢ ꓤ ꓠꓱ ꓐꓴ ꓦ ꓡꓱ ꓐꓳ ꓖꓴ꓾ ꓣꓳ ꓪꓴ-ꓢ ꓤ ꓠꓱ ꓐꓴ ꓠꓲꓹ ꓟ ꓪꓴꓽ ꓖꓴ꓾ ꓣꓳ ꓪꓴ-ꓢ ꓤ ꓠꓱ ꓐꓴ ꓦ ꓡꓱ ꓐꓳ ꓖꓴ ꓠꓬ ꓮꓽ ꓟ ꓠꓯꓸꓼ ꓗꓪ ꓥ꓿ ꓪꓴ-ꓢ ꓠꓯꓸꓼ ꓗꓪ ꓥꓳ꓾ ꓢꓲ ꓒꓽ ꓠꓯꓸꓼ ꓗꓪ ꓥꓳ꓿ ꓖꓳ ꓟ ꓑꓳꓸ ꓓꓴ ꓣꓳ ꓙꓽ ꓫꓸ ꓓꓴ ꓘꓶꓻ ꓡꓶꓽ ꓓꓴ ꓠꓬ ꓬꓲꓼ ꓤ ꓠꓬꓲ ꓤ ꓐꓴ ꓫꓸ ꓠꓯ ꓔ ꓢꓲ ꓔꓴ ꓡ ꓕꓯ ꓥ ꓟꓲ ꓖꓳ ꓡꓱ ꓓꓰ ꓘꓶꓻ ꓡꓶꓽ ꓓꓴ ꓠꓽ ꓙꓳˍ ꓥꓳ꓿ ꓖꓳ ꓡꓱˍ ꓟꓲ ꓣꓳ ꓫꓵꓽ ꓪꓴ ꓣꓳ ꓡꓽ ꓪꓴ ꓘꓶꓻ ꓡꓶꓽ ꓓꓴ ꓗꓽ ꓔ ꓓꓴ ꓮꓽ ꓙꓵ ꓠꓬ ꓮꓽ ꓟ ꓔꓯ ꓐꓯ ꓖꓶ ꓐꓯˍ꓾ ꓪꓴ-ꓢ ꓔꓯ ꓐꓯ ꓖꓶ ꓪ ꓝꓲ ꓙꓳ꓿ ꓪꓴ-ꓢ ꓬꓲ ꓕꓲ ꓣꓳˍ ꓡꓰ ꓣꓳ ꓠꓲꓹ ꓟ ꓔꓯ ꓢꓲ ꓡꓲ ꓟ ꓖꓶ ꓐ ꓡ ꓥ꓿ ꓟꓲ ꓠꓯ ꓗꓪ ꓐꓰ ꓖꓶ ꓟꓽ ꓐ ꓡ ꓥ꓿ ꓣꓳ ꓠꓲꓹ ꓟ ꓔꓯ ꓙꓵꓽ ꓪ ꓗꓪ ꓐꓰ ꓒꓴ ꓗꓪ ꓐꓰ ꓥ ꓟꓲ ꓣꓳ ꓠꓲꓹ ꓟ ꓔꓯ ꓡꓳꓸ ꓙ ꓟꓽ ꓐ ꓡ ꓥ꓿ ꓢꓲ ꓒꓽ ꓬꓰ-ꓢꓴ ꓙꓲ-ꓢꓴ ꓗꓪ ꓐꓰˍ ꓡꓰ ꓣꓳ ꓠꓲꓹ ꓟ ꓔꓯ ꓡꓳꓸ ꓙ ꓐ ꓡ ꓥ꓾ ꓢꓲ ꓡꓲ ꓟ ꓒꓬꓱꓼ ꓡ ꓐ ꓡ ꓥ꓿ ꓖꓳ ꓟ ꓑꓳꓸ ꓓꓴ ꓬꓲꓼ ꓤ ꓠꓬꓲ ꓤ ꓐꓴ ꓠꓲꓹ ꓟ ꓓꓵꓽ ꓙ ꓞꓲꓹ ꓟ ꓡꓰ ꓣꓳ ꓪꓴꓽ ꓓꓰ ꓔꓯ ꓠꓻ ꓡꓰ ꓝꓲˍ ꓥ ꓐꓰ ꓕꓱ ꓡꓱ ꓐꓯˍ ꓥ꓿ ꓖꓳ ꓟ ꓑꓳꓸ ꓓꓴ ꓣꓳ ꓠꓲꓹ ꓟ ꓕꓱ ꓟ ꓢꓲ ꓡꓲ ꓟ ꓒꓬꓱꓼ ꓡ ꓠꓹ ꓟ ꓐꓱ ꓶ ꓠꓬ ꓪꓴ-ꓢ ꓔꓯ ꓪꓽ ꓪꓴꓽ ꓘꓳ ꓟ ꓥ ꓠꓬ ꓠꓱꓸ ꓐꓯꓼ ꓠꓱ ꓙꓲ ꓗꓪ ꓐꓰ ꓟꓽ ꓐ ꓡ꓿ ꓥꓪ ꓠꓲꓹ ꓟ ꓟ ꓢꓲ ꓡꓲ ꓗꓷ ꓡ ꓟ ꓐꓱ ꓮꓸ ꓒꓴ ꓠꓬꓲꓽ ꓢꓯꓹ ꓖꓶ ꓠꓲ ꓮ ꓔꓯ ꓥꓪ ꓠꓲꓹ ꓟ ꓪꓴꓽ ꓓꓯ ꓙꓲ ꓙꓲ ꓡꓳꓸ ꓙ ꓡꓯ ꓐ ꓡ꓿ ꓬꓲ ꓟ ꓠꓸ ꓡꓯ ꓒꓴ ꓗꓪ ꓐꓰ ꓟꓽ ꓐ ꓡ꓾ ꓙꓵꓽ ꓪ ꓗꓪ ꓐꓰ ꓟꓽ ꓐ ꓡ꓾ ꓢꓷꓸ ꓠꓲꓹ ꓗꓪ ꓐꓰ ꓟꓽ ꓐ ꓡ꓾ ꓮ ꓟ ꓗꓪ ꓐꓰ ꓥ ꓪꓴ-ꓢ ꓗꓪ ꓐꓰ ꓣꓳ ꓔꓯ ꓢꓲ ꓡꓲ ꓟ ꓖꓶ ꓐ ꓡ ꓥ꓿ ꓕꓱ ꓡꓱ ꓫꓵꓽ ꓠꓬ ꓒꓴ ꓫꓵꓻ ꓗꓪ ꓐꓰ ꓪꓴꓻ ꓟꓽ ꓠ꓾ ꓪꓴ-ꓢ ꓔꓯ ꓐꓹ ꓐ ꓔꓯ ꓦ ꓡꓱ ꓐꓳˍ ꓟ ꓗꓪ ꓐꓰ ꓬꓲ ꓔꓯ ꓠꓲꓹ ꓟ ꓪꓴꓽˍ ꓟ ꓗꓪ ꓐꓰ ꓢꓲ ꓡꓰ ꓒꓬꓱꓼ ꓡ ꓐ ꓡ ꓥ꓿ ꓖꓳ ꓡꓱ ꓠꓬꓲ ꓣꓳ ꓞꓲ ꓓꓴ ꓚꓳ ꓓꓴ ꓠꓲꓹ ꓟ ꓪꓴꓽ ꓘꓶꓻ ꓓꓴ ꓙ ꓔꓯ ꓪꓴ-ꓢ ꓔꓯ ꓐꓯ ꓖꓶ ꓪ ꓡꓰ ꓝꓲ ꓡꓯ꓿ ꓪꓴ-ꓢ ꓠꓬꓲ ꓔꓯ ꓔ ꓙ ꓢꓴ ꓡꓳꓸ ꓙ ꓢꓴ ꓢꓯꓼ ꓧꓳꓽ ꓖꓶ ꓢꓴ ꓠꓲꓹ ꓟ ꓢꓲ ꓡꓲ ꓟ ꓖꓶ ꓢꓴ ꓥꓳ꓿ ꓠꓬꓲ ꓗꓷ ꓡꓰ ꓘꓶ ꓙꓽ ꓗꓴꓸ ꓠꓲꓹ ꓕꓱ ꓟ ꓥ ꓟꓲ ꓒꓴ ꓫꓵꓻ ꓗꓪ ꓐꓰ ꓪꓴꓻ ꓟꓽ ꓓ ꓥ꓿ ꓬ-ꓗꓴ ꓕꓳ ꓶ 1 ꓕꓱ ꓗꓪ ꓡꓳꓸ ꓠꓬꓲ ꓡꓯ꓿ ꓬ-ꓗꓴ ꓕꓳ ꓶ 1 ꓕꓱ ꓗꓪ ꓕꓱ ꓡꓱ ꓐꓯˍ꓿ ꓬ-ꓗꓴ ꓕꓳ ꓶ 1 ꓕꓱ꓾ ꓬ-ꓗꓴ ꓕꓳ ꓶ 1 ꓕꓱ 5 ꓝꓲꓸ ꓗꓪ ꓕꓱ ꓡꓱ ꓐꓯˍ꓿ ꓠꓴ ꓪꓽ ꓗꓳ ꓡꓳ ꓗꓪ ꓮ ꓡꓲ ꓕꓲ ꓣꓳ ꓙꓽ ꓗꓴꓸ ꓠꓲꓹ ꓣꓱꓽ ꓬꓯꓼ ꓠꓬ ꓪꓴ-ꓢ ꓔꓯ ꓓꓰꓽ ꓝꓲ꓿ ꓖꓳ ꓡꓱ ꓠꓬ ꓬꓲ ꓔꓯ ꓖꓶ ꓡ ꓥꓳ꓿ ꓮ ꓡꓲ ꓐꓯ ꓠꓬ ꓪꓴ-ꓢ ꓠꓽ ꓟꓽ ꓕꓽ ꓕꓽ ꓮꓽ ꓙꓵ ꓢꓴ ꓔꓯ ꓡꓯꓼ ꓡꓳ ꓡꓳˍ ꓡꓰ ꓖꓶ ꓢꓴ ꓥ ꓡꓳ꓿ ꓕꓱ ꓗꓪ ꓣꓱꓽ ꓬꓯꓼˍ ꓕꓯ ꓢꓷꓸ ꓠꓲꓹ ꓙꓳ ꓢꓴ ꓐꓴ ꓢꓷꓸ ꓠꓲꓹ ꓢꓳꓸˍ ꓕꓯ ꓥ꓾ ꓣꓳ ꓟꓲꓽ ꓬꓰ ꓕꓲ ꓫꓵꓽ ꓫꓵꓽ ꓬꓰˍ ꓕꓯ꓾ ꓦꓲ ꓫꓬꓹ ꓑꓴ ꓙꓲ ꓬꓰˍ ꓕꓯ꓾ ꓬꓲ ꓫꓵꓹ ꓙꓲꓽ ꓬꓰˍ ꓕꓯ ꓠꓴ ꓪꓽ ꓠꓬ ꓙꓽ ꓗꓴ ꓠꓲꓹ ꓓꓰꓽ ꓡꓯ ꓐꓯˍ꓿ ꓕꓲ ꓗꓹ ꓕꓲ ꓧꓪꓹ ꓣꓳ ꓠꓬ ꓠꓱꓸ ꓐꓯꓼ ꓠꓱꓸ ꓙꓲ ꓠꓽ ꓘꓶꓸ ꓓꓰꓽ ꓪ ꓡꓰˍ ꓟꓲ ꓪꓴ-ꓢ ꓔꓯ ꓙꓽ ꓗꓴ ꓠꓲꓹ ꓓꓰꓽ ꓠꓹ ꓟ ꓘꓶꓸ ꓬꓰ ꓟꓽ ꓪ ꓡꓰˍ ꓥ꓿ ꓤ ꓠꓱ ꓔꓯ ꓟꓸ ꓗꓴꓸ ꓠꓹ ꓟ ꓦꓲ ꓢꓲ ꓒꓽ ꓔꓯ ꓒꓵꓽ ꓗꓴꓸ ꓠꓹ ꓟ ꓦꓲ ꓢꓲ ꓟ ꓔꓯ ꓠꓲꓹ ꓗꓴꓸ ꓠꓹ ꓟ ꓣꓳ ꓮꓽ ꓘꓶꓸ ꓪꓽ ꓟꓽ ꓘꓴ ꓪ ꓡ ꓡꓰ ꓕꓲ ꓟ ꓕꓲ ꓟ ꓮꓽ ꓘꓶꓸ ꓣꓳ ꓚꓬ ꓢꓲ ꓥ ꓐꓯ ꓡꓯ ꓕꓲ ꓣꓳ ꓠꓲꓹ ꓣꓳ ꓚꓬ ꓟ ꓔꓯ ꓮꓽ ꓘꓶꓸ ꓒꓵꓽ ꓠꓴ ꓣꓳ ꓠꓲꓹ ꓛꓬ ꓠꓲꓹ ꓐꓯ ꓠꓲꓹ ꓙꓲ ꓟ ꓔꓯ ꓪꓽ ꓜꓽ ꓪ ꓓꓳ ꓪ ꓓꓻ ꓟ ꓕ ꓐꓳ ꓓꓵꓽ ꓡ ꓚꓱꓹ ꓕꓲ ꓟ ꓥ ꓕ ꓐꓳ ꓧꓪꓽ ꓧꓳꓽ ꓑꓲ ꓡ ꓠꓹ ꓟ ꓡꓰ ꓪꓽ ꓘꓴ ꓔꓬ ꓕꓱ ꓕꓲ ꓮꓽ ꓘꓶꓸ ꓣꓳ ꓚꓬ ꓟ ꓬꓲ ꓚꓰ ꓟ ꓔꓯ ꓫꓵꓻ ꓡꓰ ꓐꓰ ꓒꓴ ꓡꓰ ꓐꓰ ꓒꓵꓽ ꓟ ꓔꓯ ꓣꓳ ꓓꓰꓽ ꓟ ꓪ ꓐꓯ ꓡꓯ ꓕꓲ ꓪꓴ-ꓢ ꓕꓳ ꓶ ꓐꓯ ꓠꓬ ꓠꓴ ꓪꓽ ꓙꓽ ꓗꓴ ꓠꓲꓹ ꓣꓱꓽ ꓬꓯꓼ ꓠꓬ ꓡꓰ ꓐꓯ꓾ ꓮ ꓟ ꓔꓯ ꓓꓰꓽ ꓡꓯ ꓐꓯ꓾ ꓪꓴ-ꓢ ꓔꓯ ꓓꓰꓽ ꓡꓯ ꓐꓯ꓿ ꓖꓳ ꓡꓱ ꓠꓬꓲ ꓪꓴ-ꓢ ꓠꓬ ꓣꓱꓽ ꓔꓯ ꓗꓹ ꓘꓶꓻ ꓓꓻ ꓟ ꓒꓴ ꓖꓶ ꓔꓬ ꓐꓷ ꓕꓰ ꓥ꓾ ꓗꓹ ꓘꓶꓻ ꓓꓻ ꓟ ꓒꓴ ꓖꓶ ꓔꓬ ꓐꓷ ꓓꓰꓽ ꓡꓯ꓾ ꓥꓪ ꓔꓯ ꓓꓰꓽ ꓡꓯ ꓐꓯ꓿ ꓣꓳ ꓟꓲ ꓠꓯ ꓡ ꓞꓳ ꓠꓬ ꓟꓽ ꓙꓳ ꓠꓬꓲ ꓥꓪ ꓠꓴꓽ ꓦꓬꓼ ꓧꓪ ꓡꓯ ꓟ ꓟꓲ ꓠꓯ ꓗꓪ ꓘꓶꓸ ꓟꓽ ꓑ ꓙꓽ ꓥ꓿ ꓥꓪ ꓠꓴꓽ ꓚ ꓙꓳ꓾ ꓥꓪ ꓠꓴꓽ ꓚ ꓧꓪ ꓡꓯ ꓟ ꓠꓴ ꓠꓬꓲꓸ ꓟꓲ ꓖꓶ ꓐ ꓡ ꓥꓳ꓾ ꓠꓴ ꓦ ꓐ ꓕꓲ ꓟ ꓠꓴ ꓖꓶ ꓐ ꓡ꓿ ꓥꓪ ꓚ ꓕꓲ ꓥꓪ ꓚ ꓕꓲ ꓧꓪ ꓡ ꓛꓬ ꓠꓴ ꓐꓯ ꓚ ꓖꓶ ꓧꓪ ꓠꓯ ꓞꓳ ꓤ ꓔꓯ ꓖꓶ ꓓꓰꓽ ꓠꓽ ꓓꓰꓽ ꓟꓶ ꓠꓽ ꓣꓳ ꓠꓴ ꓓꓰꓽ ꓟꓬꓽ ꓜꓲ ꓡꓰ ꓠꓬ ꓘꓶꓻ ꓡꓶꓽ ꓡ ꓦ ꓑꓸ ꓠꓴ ꓕꓯ-ꓡꓲ-ꓩꓴ ꓡꓰ ꓟꓽ ꓣꓳ ꓡ ꓢꓲ ꓒ ꓓꓳ ꓠꓬ ꓮ ꓕꓱ ꓟ ꓕꓱ ꓣꓳ ꓟ ꓔꓯ ꓠꓲꓹ ꓟꓯꓼ ꓒꓴ ꓔꓯ ꓓꓰꓽ ꓡ ꓟ ꓮ ꓔꓯ ꓣꓳ ꓟꓽ ꓣꓳ ꓡ ꓕꓲ ꓗꓳ꓿ ꓟꓲ ꓠꓯ ꓡ ꓞꓳ ꓠꓽ ꓖꓶ ꓐ ꓡ ꓟ ꓬꓲ ꓙꓶ ꓙꓳ ꓡꓯ ꓥ꓿ ꓖꓳ ꓡꓯ ꓟꓲ ꓪꓴ-ꓢ ꓠꓬ ꓮ ꓕꓯ ꓥ ꓟꓲ ꓟꓳꓻ ꓡꓳꓸ ꓟꓲ ꓢ ꓘꓪ ꓥ ꓟꓲ ꓪꓴ-ꓢ ꓔꓯ ꓓꓰꓽ ꓡꓯ ꓕꓱ ꓡꓱ ꓐꓯ꓿ ꓖꓳ ꓡꓱ ꓠꓬꓲ ꓪꓴ-ꓢ ꓡꓱ ꓔꓯ ꓖꓶ ꓡ ꓥꓳ ꓕꓱ ꓡꓱ ꓐꓯ ꓥ꓿ ꓕꓱ ꓡꓱ ꓗꓹ ꓥꓳ ꓥ꓿ ꓪꓴ-ꓢ ꓠꓽ ꓠꓲꓹ ꓡꓳ ꓡꓳ ꓡꓰ ꓖꓶ ꓥꓳ ꓐꓯ꓾ ꓠꓲꓹ ꓒꓴ ꓒꓴ ꓡꓰ ꓖꓶ꓾ ꓠꓲꓹ ꓫꓵ ꓫꓵ ꓡꓰ ꓖꓶ ꓥꓳ ꓐꓯ꓿ ꓕꓲ ꓪ ꓔꓲ ꓕꓳ 3 ꓕꓱ 5 ꓝꓲꓸ ꓐꓰ 9 ꓝꓲꓸ ꓠꓯꓸꓼ ꓗꓪ ꓪ ꓔꓲ ꓢꓳ-ꓡꓳ-ꓟꓳ ꓟꓸ ꓟꓲ ꓖꓳ ꓔ ꓐꓳ ꓔ ꓥ꓿ ꓘꓰꓸ ꓢꓳ-ꓡꓳ-ꓟꓳ ꓐꓯ ꓟ ꓡꓯ꓿ ꓮ ꓡꓲ ꓠꓬꓲ ꓢꓳ-ꓡꓳ-ꓟꓳ ꓕꓲ ꓕꓲ ꓣꓳ ꓠꓬ ꓬꓲ ꓐꓹ ꓐ ꓓ-ꓪꓵ ꓫꓵꓻ ꓗꓸ ꓠꓯ ꓬꓲ ꓙꓵꓽ ꓠꓬꓲꓸ ꓕꓲ ꓔꓯ ꓠꓬꓲꓸ ꓠ ꓡꓳ꓿ ꓪ ꓔꓲ ꓠꓬ ꓬꓲ ꓐꓹ ꓐ ꓫꓵꓻ ꓕꓲ ꓠꓬꓲꓸ ꓠ ꓓꓳ ꓫꓵꓽ꓿ ꓪ ꓕꓲ ꓣꓳ ꓫꓵꓻ ꓗꓸ ꓠꓯ ꓕꓲ ꓣꓳ ꓠꓬꓲꓸ ꓔ ꓓꓳ ꓫꓵꓽ꓿ ꓟꓽ ꓫꓵꓻ ꓕ ꓑꓳꓸ ꓬꓰ ꓟꓽ ꓓ꓿ ꓟꓽ ꓫꓵꓻ ꓕ ꓑꓳꓸ ꓦꓴ ꓢꓴ ꓟ ꓟꓽ ꓥ꓿ ꓮ-ꓐꓶ-ꓢ-ꓡꓱ ꓥ꓿ ꓮ-ꓐꓶ-ꓢ-ꓡꓱ ꓕꓲ ꓕꓲ ꓣꓳ ꓠꓯ ꓓ-ꓪꓵ ꓙꓵꓽ ꓠꓬꓲꓸ ꓕꓲ ꓖꓽ ꓥ ꓡꓳ꓿ ꓟ ꓡꓰ ꓟꓶ ꓟꓶ ꓪ ꓕꓲ ꓬꓲ ꓒ ꓟꓽ ꓫꓵꓻ ꓕ ꓫꓵꓻ ꓪ꓿ ꓖꓳ ꓡꓱ ꓠꓬꓲ ꓪ ꓔꓲ ꓙꓵꓽ ꓗ ꓐꓯ ꓠꓬ ꓮ ꓐꓽ ꓟ ꓫꓵꓻ ꓗꓸ ꓠꓯ ꓬꓲ ꓤ ꓟ ꓙꓵꓽ ꓠꓽ ꓓꓳ ꓫꓵꓽ꓿ ꓮ ꓡꓯ ꓠꓬꓲ ꓕꓲ ꓠꓬꓲ ꓙꓳ ꓠꓬ ꓬꓲ ꓠꓬ ꓪꓴ-ꓢ ꓔꓯ ꓔꓲ ꓓꓴ ꓟ ꓕꓲ ꓔꓴ ꓟ ꓔꓲ ꓐꓯ ꓟ ꓥ꓿ ꓕꓲ ꓔꓴ ꓟ ꓛꓳ ꓢꓲ ꓪꓴ-ꓢ ꓔꓯ ꓐꓯ ꓖꓶ ꓔ ꓪꓴ-ꓢ ꓗꓹ ꓛꓲ ꓛꓳ ꓕꓲ ꓢꓳ-ꓡꓳ-ꓟꓳ ꓠꓴ ꓠꓹ ꓟꓬ ꓟꓽ ꓞꓲ ꓬꓲ ꓜꓳꓽ ꓡꓰ ꓪ꓿ ꓗꓪ ꓠꓴ ꓠꓹ ꓮꓸ ꓫꓵ ꓠꓱ ꓓꓰꓽ ꓡꓰ ꓠꓴ ꓐꓯ ꓣꓳ ꓜꓴ ꓕꓱ ꓡꓱ ꓐꓯ ꓣꓳ ꓮꓸ ꓫꓵ ꓓꓰꓽ ꓐꓯ꓿ ꓪꓴ-ꓢ ꓚꓳ ꓒꓯꓹ ꓟ ꓗꓷ ꓘꓶꓻ ꓡꓶꓽ ꓘꓶꓻ ꓡꓶꓽ ꓔ ꓟ ꓕꓱ ꓡꓱ ꓐꓯ꓿ ꓕꓲ ꓧꓪꓹ ꓙꓳ ꓕꓯ ꓟꓸ ꓒ ꓟ ꓡꓰ ꓠꓲ ꓮꓸ ꓙꓳ ꓟ ꓟꓲ ꓦꓲ ꓪꓴ-ꓢ ꓠꓲ ꓮꓸ ꓙꓳ ꓛꓲ ꓡꓰ ꓪꓴ-ꓢ ꓔꓯ ꓓꓰꓽ ꓠ ꓗꓷ ꓡꓰꓳ ꓐꓯ꓿ ꓪꓴ-ꓢ ꓔꓯ ꓮꓸ ꓠ ꓠꓲ ꓟ ꓖꓶ ꓬꓰꓳ ꓕꓱ ꓡꓱ ꓐꓯ꓿ ꓖꓳ ꓡꓱ ꓟꓲ ꓪꓴ-ꓢ ꓔꓯ ꓠꓽ ꓓꓰꓽ ꓙꓲꓽ ꓙꓳˍ ꓟ ꓪꓴ-ꓢ ꓔꓯ ꓓꓰꓽ ꓠ ꓗꓹ꓿ ꓖꓳ ꓕꓯ ꓠꓬꓲ ꓕꓱ ꓗꓪ ꓪꓴ-ꓢ ꓔꓯ ꓕꓲ ꓘꓶꓸ ꓪꓽ ꓠꓬꓲ ꓕꓲ ꓣꓳ ꓠꓲ ꓓꓰꓽ ꓡꓯ ꓐꓱ ꓫꓬ ꓠꓲ ꓮ ꓠꓯ ꓕꓲ ꓟ ꓖꓶ ꓪꓴ-ꓢ ꓒꓴ ꓟ ꓖꓶ ꓠꓯ ꓕꓱ ꓕꓱ ꓫꓵꓽ ꓟ ꓖꓶ ꓠꓯ ꓟꓳꓻ ꓓꓳ ꓟ ꓖꓶ ꓠꓯ ꓟꓳꓻ ꓓꓳ ꓟ ꓬꓲ ꓟꓶ ꓕꓲ ꓫꓵꓽ ꓟ ꓡꓳ ꓢꓳ ꓑꓳ ꓟ ꓣꓳ ꓐꓯ ꓣꓳ ꓬꓯꓼ ꓟ ꓓꓰꓽ ꓡ ꓥꓳ ꓡꓯ ꓞꓳ ꓤ ꓐꓯ ꓟꓯꓼ ꓫꓱ ꓐꓯ ꓟ ꓟ ꓥ꓿ ꓣꓳ ꓛꓲ ꓔꓱꓹ ꓔꓱꓹ ꓠꓬꓲ ꓖꓶ ꓖꓳ ꓓꓱ ꓔꓱꓹ ꓠꓬꓲ ꓖꓶ ꓬꓲ ꓖꓳ ꓔ ꓔ ꓣꓳ ꓬꓯꓼ ꓟ ꓔ ꓐꓯ ꓖꓴ ꓟ ꓔ ꓓꓰꓽ ꓓꓴ ꓙꓳˍ ꓥꓳ꓿ ꓖꓳ ꓡꓱ ꓟꓲ ꓪ ꓔꓲ ꓢꓳ-ꓡꓳ-ꓟꓳ ꓠꓬ ꓪꓴ-ꓢ ꓮ ꓐꓯ ꓬꓲ ꓛꓲ ꓟ ꓥ ꓔꓯ ꓠꓴ ꓡꓰ ꓟꓲꓽ ꓟ ꓡꓯꓼ ꓙꓱ ꓡ ꓪ꓿ ꓖꓳ ꓡꓱ ꓠꓬꓲ ꓞꓳ ꓤ ꓕꓲ ꓟꓬ ꓟ ꓔꓯ ꓙꓵꓽ ꓠꓹ ꓟ ꓥꓪ ꓠꓽ ꓟꓽ ꓐ ꓡ ꓝꓮꓲ ꓕꓲ ꓘꓶꓽ ꓠꓬꓲ ꓡꓯ ꓥꓪ ꓠꓽ ꓞꓲꓼ ꓣꓳ ꓢꓰꓽ ꓡꓳ ꓐꓯ ꓢꓲ ꓬꓲ ꓠꓬ ꓙꓽ ꓗꓴ ꓠꓲꓹ ꓢꓷꓸ ꓠꓲꓹ ꓙꓵꓽ ꓗꓴ ꓠꓹ ꓟ ꓓꓰꓽ ꓐꓯ꓿ ꓖꓳ ꓕꓯ ꓠꓬ ꓪꓴ-ꓢ ꓠꓽ ꓗꓹ ꓛꓲ ꓐꓷ꓾ ꓪꓴ-ꓢ ꓠꓽ ꓗꓹ ꓛꓲ ꓟ ꓑꓳꓸ ꓓꓴ ꓮ ꓠꓯ ꓥ ꓤ ꓕꓲ ꓣꓳ ꓟ ꓟꓲ ꓓꓰ ꓐꓯ ꓓꓻ ꓟꓲ ꓐꓯ ꓢꓲ ꓪꓴ-ꓢ ꓠꓲ ꓫꓱ ꓡꓱ ꓤ ꓫꓱ ꓡꓱ ꓕꓲ ꓑꓹ ꓕꓲ ꓟ ꓚꓵ ꓩꓴ ꓡ ꓟ ꓕꓲ ꓟ ꓕꓲ ꓑꓶꓸ ꓚꓵ ꓩꓴ ꓡ ꓐꓯ ꓡꓰ ꓐꓯ ꓖꓴ ꓟ ꓓ ꓚꓵ ꓒꓵꓽ ꓡ ꓐꓯ ꓡꓰ ꓐꓯ ꓖꓴ ꓟ ꓓ ꓕꓲ ꓮꓸ ꓫꓵ ꓗꓷ ꓡꓰ ꓢꓲꓽ ꓫꓬ ꓦꓲ ꓟ ꓡꓰ ꓠꓲ ꓫꓬꓹ ꓓꓳ ꓡꓰꓳ ꓕꓲ ꓬꓲ ꓡꓯꓼ ꓒꓯꓹ ꓗꓪ ꓠꓬꓲ ꓠꓬ ꓔꓱꓹ ꓚꓵ ꓟ ꓐꓯ ꓟꓲ ꓫꓬꓹ ꓒ ꓡꓰ ꓒꓬꓱꓼ ꓡꓳ꓿ ꓢ ꓠꓬ ꓥꓳꓽ ꓙꓱ ꓢ ꓔꓴ ꓟꓴꓽ ꓖꓪ ꓕꓲ ꓔꓴ ꓚꓱꓹ ꓐꓳ ꓞꓳ ꓒꓬꓱꓼ ꓡꓳ ꓐꓰ ꓕꓲ ꓪ ꓔꓲ ꓓꓴ ꓡꓲ ꓕꓱ 32 ꓝꓲ ꓗꓪ ꓕꓱ ꓡꓱ ꓐꓯ ꓔ꓿ ꓝꓮꓲ ꓠꓬꓲ ꓬꓲ ꓗꓴꓷꓼ ꓔꓯ ꓟꓲ ꓪꓽ ꓠꓬꓲ ꓠꓬ ꓕꓶꓻ ꓡꓰ ꓝꓲˍ ꓡꓳ꓿ ꓮꓸ ꓫꓵ ꓐꓴ ꓓꓴ ꓬꓲ ꓠꓬ ꓪꓴ-ꓢ ꓔꓯ ꓓꓰꓽ ꓟ ꓑꓶꓸ ꓓꓴ ꓥꓳ꓿ ꓪꓴ-ꓢ ꓔꓯ ꓓꓰꓽ ꓡꓯ ꓐꓯ ꓬꓲ ꓔ ꓗꓹ ꓢꓴ ꓪꓴ-ꓢ ꓠꓴ ꓖꓶ ꓗꓹ ꓡꓯꓸ ꓟ ꓥꓪ ꓟꓽ ꓓꓻ ꓟ ꓟꓽ ꓐꓯ꓿ ꓬꓲ ꓠꓬ ꓪꓴ-ꓢ ꓔꓯ ꓓꓰꓽˍ ꓡꓳ ꓐꓯˍ꓿ ꓬꓲ ꓤ ꓠꓬꓲ ꓤ ꓐꓴ ꓟꓲ ꓠꓯ ꓗꓪ ꓟ ꓙꓽ ꓗꓴ ꓠꓲꓹ ꓢꓲ ꓠꓲꓹ ꓡꓰ ꓮꓽ ꓘꓶꓸ ꓒꓵꓽ ꓥ꓿ ꓮꓽ ꓘꓶꓸ ꓒꓵꓽ ꓧꓪ ꓠꓲ ꓣꓳ ꓠꓲꓹ ꓟꓲ ꓕꓳ ꓢꓳ ꓠꓬꓹ ꓥꓳ ꓡꓯ꓿ ꓤ ꓠꓱ ꓐꓴ ꓕꓲ ꓗꓪ ꓮ ꓒꓴ ꓐꓴ ꓒ ꓒ ꓪꓰ ꓐꓴ ꓥ ꓢꓷꓸ ꓠꓲꓹ ꓢꓳ ꓕꓲ ꓢꓳ ꓓꓰꓽˍ ꓟ ꓡꓯ꓿ ꓟꓲ ꓠꓯ ꓗꓪ ꓙꓽ ꓗꓴ ꓠꓲꓹ ꓒꓵꓽˍ ꓡꓯ ꓗ ꓟꓽ ꓢꓳ ꓠꓬ ꓟꓽ ꓢꓷꓸ ꓡ ꓫꓵ ꓕꓲ ꓢꓳ ꓓꓰꓽˍ ꓟꓲ ꓠꓯ ꓗꓪ ꓙꓽ ꓗꓴ ꓠꓲꓹ ꓡꓰ ꓒꓵꓽˍ ꓪꓴꓸ ꓡꓯ ꓟꓲ ꓪꓴꓸ ꓟ ꓢꓲ ꓟꓽ ꓞꓲ ꓒꓵꓽˍ ꓟ ꓟꓴꓽ ꓗꓪ ꓗꓪ ꓟ ꓙꓽ ꓗꓴ ꓠꓲꓹ ꓔꓯ ꓟ ꓖꓶˍ ꓠꓲꓹ ꓟꓯꓸ ꓔ ꓣꓳ ꓜꓲ ꓟ ꓐꓶ ꓓꓰꓽ ꓟꓽ ꓡꓳꓹ ꓛꓬ ꓣꓳ ꓜꓲ ꓟꓯꓸ ꓫꓱ ꓙꓽ ꓗꓴ ꓠꓲꓹ ꓔꓯ ꓟꓳ ꓕꓲ ꓦ ꓐ ꓕꓲ ꓟ ꓙꓲ ꓓꓰꓽ ꓠꓬꓲ ꓡꓯ ꓐꓯ ꓕꓲ ꓟ ꓥ꓿ ꓪꓴ-ꓢ ꓟꓴꓽ ꓗꓪ ꓕꓲ ꓢꓲ ꓗꓪ ꓟ ꓪꓴ-ꓢ ꓙꓽ ꓗꓴ ꓠꓲꓹ ꓠꓽ ꓪ ꓜꓲ ꓒꓵꓽˍ ꓟ ꓥ ꓡꓳ꓿ ꓖꓳ ꓡꓱ ꓠꓬꓲ ꓟꓲ ꓠꓯ ꓗꓪ ꓟ ꓙꓽ ꓗꓴ ꓠꓲꓹ ꓡꓰ ꓒꓵꓽˍ ꓖꓳ ꓟ ꓑꓶꓸ ꓓꓴ ꓪꓴ-ꓢ ꓗꓪ ꓐꓰ ꓖꓶ ꓡ ꓟ ꓙꓽ ꓗꓴ ꓠꓲꓹ ꓠꓬ ꓣꓳ ꓪꓴꓻ ꓟꓶ ꓓꓻ ꓫꓵꓽ ꓟꓽ ꓥ꓿ ꓪꓴ-ꓢ ꓔꓯ ꓦ ꓡꓱ ꓐꓳ ꓢꓲ ꓬꓲ ꓔꓯ ꓙꓳ ꓒꓵꓽˍ ꓟ ꓠꓲꓹ ꓟ ꓗꓪ ꓐꓰ ꓬꓲ ꓔꓯ ꓓꓰꓽˍ ꓟ ꓗꓪ ꓐꓰ ꓢꓲˍ ꓡꓰ ꓪꓴ-ꓢ ꓬꓲ ꓙꓽ ꓗꓴ ꓠꓲꓹ ꓟꓶ ꓓꓽ ꓐꓷ ꓐꓯˍ ꓟ ꓠꓬꓲ ꓘꓶꓽ ꓥ ꓪ꓿ ꓢ ꓘꓶꓽ ꓕꓲ ꓘꓶꓽ ꓗꓪ ꓠꓬ ꓒꓴ ꓫꓵꓻ ꓗꓪ ꓐꓰ ꓪꓴꓻ ꓟꓶ ꓟꓽ ꓓ ꓟ ꓠꓬ ꓙꓲˍ ꓟ ꓟꓲ ꓓꓳꓽ ꓕꓱ ꓟ ꓥ ꓟꓲ ꓒꓴ ꓫꓵꓻ ꓗꓪ ꓐꓰ ꓪꓴꓻ ꓟꓶ ꓟꓽ ꓓ ꓐꓯˍ꓿ ꓣꓳ ꓵ ꓠꓹ ꓟ ꓐꓱ ꓥꓳꓽ ꓙꓱ ꓕꓳ 22 ꓕꓱ ꓗꓪ ꓡꓳꓸ ꓠꓬꓲ ꓡꓯ꓿ ꓥꓳꓽ ꓙꓱ ꓕꓳ 22 ꓕꓱ 1 ꓝꓲꓸ ꓥ꓿ ꓥꓳꓽ ꓙꓱ ꓕꓳ 22 ꓕꓱ 1 ꓝꓲꓸ ꓕꓱ ꓡꓱ ꓐꓯˍ꓿ ꓙꓲˍ ꓟ ꓟꓲ ꓓꓳꓽ ꓠꓬ ꓐꓳ ꓶ ꓓꓽ ꓟ ꓢꓲ ꓟꓽ ꓞꓲ ꓠꓱ ꓒꓵꓽˍ ꓡꓳ꓿ ꓮ ꓠꓯ ꓠꓬꓲ ꓗꓹ ꓛꓲˍ ꓥ꓿ ꓞꓳ ꓒꓵꓽ ꓡ ꓟ ꓟꓲ ꓒꓵꓽ ꓤ ꓫꓵꓻ ꓤ ꓕꓯꓽ ꓢꓲ ꓙꓲˍ ꓡꓳ꓿ ꓕꓲ ꓙꓲˍ ꓟ ꓞꓳ ꓒꓵꓽ ꓡ ꓟ ꓥ ꓙꓲˍ ꓟ ꓟꓲ ꓓꓳꓽ ꓕꓱ ꓟ ꓠꓬ ꓒꓴ ꓫꓵꓻ ꓕꓯꓽ ꓢꓲ ꓒꓵꓽˍ ꓥ ꓕꓱ ꓡꓱ ꓐꓯˍ꓿ ꓠꓬꓲ ꓟꓲ ꓟꓲ ꓓꓳꓽ ꓔꓯ ꓟꓳꓸ ꓠꓬ ꓠꓬꓲ ꓫꓵꓽ ꓙꓳˍ ꓐꓷ ꓬꓲꓼ ꓤ ꓠꓬꓲ ꓤ ꓐꓴ꓿ ꓟꓲ ꓓꓳꓽ ꓙꓳ ꓡ ꓟ ꓐꓰ ꓟꓲ ꓓꓳꓽ ꓐꓲ ꓡꓰˍ ꓟ ꓟꓲ ꓠꓯ ꓗꓪ ꓕꓱ ꓡꓱ ꓙꓳˍ ꓟ ꓥ꓿ ꓟꓲ ꓓꓳꓽ ꓙꓳ ꓡ ꓢꓴ ꓟꓲ ꓙꓳ꓾ ꓟꓲ ꓓꓳꓽ ꓐꓲ ꓡꓰ ꓢꓴ ꓥ ꓟꓲ ꓙꓳ꓿ ꓠꓬꓲꓽ ꓫꓵꓽ ꓡꓱꓸ ꓙꓳˍ꓿ ꓧꓶꓸ ꓕꓯ ꓕꓽ ꓧꓶꓽ ꓒ ꓕꓽ ꓫꓵ ꓕꓲ ꓟ ꓓꓳꓸ ꓡ ꓗ ꓮ ꓡꓲ ꓐꓯ ꓕꓽ ꓫꓵ ꓕꓲ ꓟ ꓗꓪ ꓕꓽ ꓕꓲ ꓐꓯ ꓠꓴ ꓟꓲ ꓓꓳꓽ ꓐꓲ ꓡꓰ ꓟ ꓔꓯ ꓠꓴ ꓟꓲ ꓓꓳꓽ ꓙꓳ ꓡ ꓟ ꓔꓯ ꓠꓴ ꓐꓯ ꓕꓽ ꓠꓬꓲ ꓥꓪ ꓟꓲ ꓓꓳꓽ ꓙꓳ ꓡ ꓟ ꓔꓯ ꓠꓴ ꓡꓯ ꓐꓯ ꓕꓽ ꓪꓴꓸ ꓐꓯ ꓠꓴ ꓙꓲˍ ꓟ ꓟꓬꓽ ꓘꓶꓸ ꓬꓲ ꓛꓲ ꓥ ꓐꓰ ꓢꓯꓸ ꓐꓬꓱꓽ ꓗꓷ ꓡꓰ ꓕꓲ ꓡꓱ ꓐꓯ ꓫꓵꓽ ꓕꓲ ꓟ ꓟꓽ ꓠ ꓠꓹ ꓟꓽ ꓟꓲ ꓡꓰ ꓥ꓿ ꓖꓳ ꓡꓱ ꓠꓬꓲ ꓣꓳ ꓠꓬ ꓙꓲˍ ꓟ ꓟꓲ ꓓꓳꓽ ꓙꓳ ꓡ ꓠꓹ ꓟ ꓐꓱ ꓣꓱꓽ ꓬꓰ ꓫꓵꓽ ꓥ ꓐꓷˍ꓿ ꓐꓲ ꓡꓰ ꓠꓹ ꓟ ꓟꓲ ꓓꓳꓽ ꓒꓲꓼ ꓠꓹ ꓟ ꓐꓱ ꓠꓬ ꓮꓽ ꓟ ꓡꓰ ꓠꓲꓹ ꓢꓴ ꓟꓽ ꓙꓳ ꓥ꓿ ꓙꓲˍ ꓟ ꓟꓲ ꓓꓳꓽ ꓙꓳ ꓡ ꓠꓹ ꓟ ꓖꓶ ꓟꓽ ꓢ ꓐꓲ ꓟꓲ ꓓꓳꓽ ꓐꓲ ꓡꓰ ꓠꓹ ꓟ ꓠꓬ ꓢ ꓢ ꓪ ꓔ ꓟ ꓥ꓿ ꓮꓸ ꓫꓵ ꓕꓲ ꓑꓹ ꓗꓪ ꓘꓴꓽ ꓠꓬꓲ ꓙꓳ ꓠꓬꓲ ꓘꓴꓽ ꓠꓬꓲ ꓙꓳ ꓙꓲ ꓒꓶꓽ ꓓꓳ ꓠꓬꓲ ꓙꓳ ꓐꓯ ꓕꓯ ꓙꓲ ꓫꓵꓽ ꓟꓲ ꓓꓳꓽ ꓠꓽ ꓟꓽ ꓙꓳ ꓡ ꓥ꓿ ꓖꓳ ꓡꓱ ꓠꓬꓲ ꓙꓲˍ ꓟ ꓟꓲ ꓓꓳꓽ ꓕꓱ ꓟ ꓠꓬ ꓡ ꓞꓳ ꓕꓲ ꓣꓳ ꓬꓲ ꓞꓳ ꓙꓳ ꓚꓱꓹ ꓬꓲ ꓫꓱꓽ ꓔꓯ ꓟꓸ ꓖꓶ ꓔꓬ ꓫꓵꓽ ꓥ ꓐꓷ ꓥ꓿ ꓖꓳ ꓕꓲ ꓣꓳ ꓟ ꓠꓽ ꓮꓽ ꓘꓶꓸ ꓫꓱꓸ ꓤ ꓗꓴꓸ ꓢꓴ ꓥꓪ ꓐꓯ ꓕꓯ ꓟꓲ ꓓꓳꓽ ꓟꓽ ꓙꓳˍ꓿ ꓬꓲ ꓕꓱ ꓬꓲ ꓕꓱ ꓙꓳ ꓡ ꓤ ꓟ ꓬꓲ ꓛꓲꓽ ꓟꓽ ꓛꓲˍ ꓟ꓿ ꓮ ꓠꓯ ꓖꓳ ꓣꓳ ꓟ ꓮꓸ ꓟꓲꓽ ꓟ ꓠꓽ ꓮꓽ ꓘꓶꓸ ꓐꓯ ꓓꓻˍ ꓟ꓿ ꓬꓲ ꓫꓱꓽ ꓮꓽ ꓘꓶꓸ ꓙꓲˍ ꓟ ꓐꓯ ꓕꓯ ꓬꓲ ꓕꓱ ꓟꓲ ꓓꓳꓽ ꓕꓱ ꓙꓳ ꓡ ꓫꓵꓽ ꓕꓱ ꓡꓱ ꓣꓳ ꓠꓲꓹ ꓛꓲꓽ ꓟꓽ ꓛꓲ ꓡꓯ꓿ ꓬꓲ ꓞꓳ ꓙꓳˍ ꓟ ꓬꓲ ꓬꓰˍ ꓟ ꓗꓪ ꓐꓰ ꓟꓲ ꓓꓳꓽ ꓟ ꓕꓱ ꓡꓱ ꓐꓰ ꓛꓵꓽ ꓔꓴ ꓡꓳ꓿ ꓕꓱ ꓡꓱ ꓫꓵꓽ ꓐꓯ ꓘꓶꓽ ꓠꓬ ꓒꓴ ꓤ ꓫꓵꓻ ꓤ ꓗꓪ ꓐꓰ ꓪꓴꓽ ꓟꓽ ꓠ ꓐꓰ ꓕꓱ ꓡꓱ ꓐꓯ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓟꓲ ꓓꓳꓽ ꓙꓳ ꓡ ꓟ ꓠꓬ ꓙꓲˍ ꓟ ꓞꓳ ꓙꓳ ꓚꓱꓽ ꓗꓪ ꓐꓰ ꓥ ꓐꓷˍ꓿ ꓖꓳ ꓟ ꓑꓶꓸ ꓓꓴ ꓥꓳ ꓙꓱ ꓕꓳ 10 ꓕꓱ 9 ꓝꓲꓸ ꓗꓪ ꓐꓯ ꓕꓯ ꓠꓬ ꓠꓲꓹ ꓔꓱꓹ ꓠꓲꓹ ꓓꓰ ꓢꓴ ꓠꓬ ꓕꓶꓻ ꓡꓰˍ ꓥꓳ ꓐꓰ ꓐꓯ ꓔ ꓟ ꓐꓯ ꓘꓶ ꓥ ꓟꓲ ꓕꓱ ꓡꓱ ꓙꓳˍ ꓐꓷ ꓥ꓿ ꓠꓴ ꓪꓽ ꓔꓯ ꓕꓲ ꓟ ꓐꓯ ꓟꓸ ꓖꓪ ꓓꓳꓹ ꓟꓴ ꓟꓴꓽ ꓖꓪ ꓕꓳ ꓕꓲ ꓚꓱꓹ ꓗꓪ ꓟꓴꓽ ꓖꓪ ꓐꓳ ꓢꓴ ꓕꓲ ꓣꓳ ꓐꓳ ꓔ ꓚꓬꓴˍ ꓬꓲ ꓓꓳ ꓔꓲ ꓗꓪ ꓠꓲ ꓓꓳꓹ ꓟꓴ ꓟꓴꓽ ꓖꓪ ꓕꓱ ꓡꓱ ꓙꓳˍ ꓓꓽ ꓟ ꓕꓲ ꓘꓳ ꓟ ꓠꓲ ꓟꓴꓽ ꓖꓪ ꓐꓳ ꓢꓴ ꓕꓱ ꓟ ꓠꓲ ꓬꓲ ꓢꓯꓼ ꓔꓶ ꓢꓴ ꓥꓳ ꓫꓵ꓿ ꓔꓲ ꓗꓪ ꓠꓲ ꓟꓴꓽ ꓖꓪ ꓐꓳ ꓢꓴ ꓟ ꓔꓲ ꓗꓪ ꓠꓲ ꓬꓲ ꓢꓯꓼ ꓚꓱꓹ ꓓꓳ ꓡꓰ ꓐꓳ ꓔ ꓫꓵ꓿ ꓮ ꓡꓯ ꓓꓳꓹ ꓟꓴ ꓟꓴꓽ ꓖꓪ ꓕꓲ ꓚꓱꓹ ꓗꓪ ꓠꓬ ꓟꓲ ꓓꓳꓽ ꓙꓲ ꓠꓬ ꓪꓴ-ꓢ ꓔꓯ ꓟ ꓥꓪ ꓡꓳ ꓟ ꓥ꓿ ꓖꓳ ꓕꓲ ꓚꓱꓹ ꓗꓪ ꓠꓬ ꓟꓴꓽ ꓖꓪ ꓐꓳ ꓢꓴ ꓟ ꓠꓬ ꓡꓰ ꓟ ꓓ ꓩꓯ-ꓠꓲ ꓘꓳ-ꓢ-ꓐꓯ ꓐꓯ ꓟ ꓖꓳ ꓕꓲ ꓣꓳ ꓥ ꓐꓷˍ꓿ ꓩꓯ-ꓠꓲ ꓘꓳ-ꓢ-ꓐꓯ ꓮ ꓠꓬ 1800 ꓗꓪ ꓐꓰ 1912 ꓘꓳꓼ ꓗꓪ ꓐꓰ ꓢꓯꓸ ꓔꓬ ꓗꓷ ꓢꓴ꓿ ꓮ ꓕꓯ ꓖꓳ ꓕꓲ ꓪꓽ ꓠꓬ ꓩꓯ-ꓠꓲ ꓘꓳ-ꓢ-ꓐꓯ ꓕꓱ ꓕꓲ ꓣꓳ ꓟ ꓠꓬ ꓘꓳ-ꓢ-ꓐꓲ ꓟ ꓕꓱ ꓕꓲ ꓣꓳ ꓠꓬ ꓮ ꓡꓲ ꓥ ꓐꓯ ꓕꓯ ꓠꓬ ꓟꓬ ꓢꓶꓽ ꓡꓰ ꓟꓽ ꓟꓳ ꓢꓴ ꓬꓲ ꓧꓪꓽ ꓠꓯ ꓠꓯꓹ ꓢꓲ ꓠꓲꓹ ꓡꓰ ꓩ ꓪꓴꓸ ꓕꓽ ꓗꓶꓸ ꓢꓴ ꓟꓽ ꓘꓴ ꓙꓳ ꓐꓯ ꓟ ꓕꓲ ꓖꓳ ꓡꓱ ꓟꓲ ꓗꓸ ꓠꓯꓸ ꓗꓸ ꓠꓲ ꓠꓬ ꓟꓴꓽ ꓖꓪ ꓐꓳ ꓟ ꓔꓯ ꓠꓲꓹ ꓡꓱ ꓢꓴ ꓔꓯ ꓟꓸ ꓟꓲ ꓟꓸ ꓖꓶ ꓟ ꓗꓪ ꓠꓲꓹ ꓡꓱ ꓕꓱ ꓡꓱ ꓐꓰ ꓮ ꓠꓬꓲ ꓟꓽ ꓞꓲ ꓟꓲ ꓓꓳꓽ ꓙꓳ ꓢꓴ ꓒꓬꓱꓼ ꓡ ꓥ꓿ ꓖꓳ ꓕꓯ ꓠꓬ ꓬꓲ ꓟꓴꓽ ꓖꓪ ꓐꓳ ꓟ ꓠꓬ ꓚꓱꓹ ꓥ ꓐꓯ ꓥ ꓚꓱꓹ ꓪꓯꓼ ꓢꓯꓼ ꓗꓪ ꓚꓲ ꓚ ꓕꓯ ꓠꓬ ꓕꓱ ꓗꓪ ꓩꓯ-ꓠꓲ ꓘꓳ-ꓢ-ꓐꓯ ꓕꓱ ꓕꓲ ꓐꓲ ꓕꓱ ꓕꓲ ꓣꓳ ꓠꓲ ꓟꓴꓽ ꓖꓪ ꓐꓳ ꓓꓳ ꓡ ꓟ 8000 ꓚꓱꓹ ꓛꓲ ꓥ ꓙꓳ꓿ ꓠꓬꓲ ꓟꓲ ꓣꓳ ꓓꓳꓹ ꓟꓴ ꓟꓴꓽ ꓖꓪ ꓗꓪ ꓟꓬ ꓟꓽ ꓞꓲ ꓟꓴꓽ ꓖꓪ ꓙꓳ꓿ ꓬꓲ ꓫꓵꓻ ꓥ ꓟꓲ ꓬꓲ ꓔꓯ ꓟꓽ ꓢꓷꓸ ꓥ ꓟꓲ ꓬꓲ ꓟꓴꓽ ꓖꓪ ꓐꓳ ꓓꓳ ꓡ ꓟ ꓠꓬꓲ ꓟꓲ ꓕꓲ ꓜꓲ ꓡꓰ ꓕꓲ ꓜꓲ ꓖꓪ ꓓꓳ ꓡ꓿ ꓕꓱ ꓟ ꓠꓬꓲ ꓪꓴ-ꓢ ꓟꓲ ꓓꓳꓽ ꓥꓳ꓾ ꓢꓲ ꓒꓽ ꓟꓲ ꓓꓳꓽ ꓥꓳ꓿ ꓬꓲ ꓢꓯꓼ ꓕꓵꓼ ꓗꓷ ꓟ ꓠꓽ ꓚꓵ ꓚꓵ ꓙꓲˍ ꓟ ꓟꓲ ꓓꓳꓽ ꓒꓬꓱꓼ ꓡ ꓟ ꓥꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳꓽ ꓡꓰ ꓕꓱ ꓥ ꓟꓲ ꓞꓳ ꓙꓲ ꓡꓲꓽ ꓟꓽ ꓞꓲ ꓪꓴ-ꓢ ꓔꓯ ꓟꓴ ꓠꓲꓹ ꓒꓵꓽ ꓠꓲꓹ ꓡꓱˍ ꓟ ꓥ ꓕꓯ ꓬꓲ ꓓꓻ ꓬꓲ ꓟꓲ ꓓꓳꓽ ꓕꓱ ꓡꓱ ꓙꓳ ꓡ ꓫꓵꓽ ꓥꓳ ꓥ꓿ ꓟꓲ ꓓꓳꓽ ꓕꓱ ꓟ ꓠꓽ ꓣꓳ ꓧꓪꓸ ꓕꓽ ꓠꓽ ꓙꓲ ꓖꓴ ꓟꓽ ꓙꓳˍ ꓥ꓿ ꓟꓲ ꓓꓳꓽ ꓧꓪ ꓒ ꓔꓯ ꓠꓽ ꓬꓲ ꓢꓯꓼ ꓑ ꓙꓽˍ ꓖꓳ ꓟꓲ ꓓꓳꓽ ꓧꓪ ꓒ ꓟ ꓡꓳꓹ ꓟ ꓟꓲ ꓦꓲ ꓩꓴ ꓒ ꓟ ꓡꓳꓹ ꓕꓲ ꓐꓯˍ ꓥꓳ꓿ ꓖꓳ ꓡꓱ ꓟꓲ ꓙꓲˍ ꓟ ꓡ ꓞꓳ ꓧꓹ ꓟ ꓡ ꓞꓳ ꓔꓯ ꓠꓽ ꓮ ꓬꓲ ꓟꓽ ꓔꓬ ꓡꓰ ꓮ ꓳ ꓣꓳ ꓟꓽ ꓠꓽ ꓮꓸ ꓓꓲ ꓓꓻ ꓫꓵꓽ ꓥ꓾ ꓮꓸ ꓓꓲ ꓙꓱ ꓫꓵꓽ ꓥ꓾ ꓪ ꓟ ꓬꓰˍ ꓟꓲ ꓟꓽ ꓮꓸ ꓓꓲ ꓠꓲꓹ ꓟ ꓙꓲ ꓥ꓿ ꓕꓱ ꓡꓱ ꓫꓵꓽ ꓟ ꓠꓬꓲ ꓬꓲ ꓔꓱꓹ ꓬꓲ ꓟꓲ ꓓꓳꓽ ꓣꓳ ꓡ ꓟ ꓠꓬꓲ ꓙꓲˍ ꓟ ꓞꓳ ꓙꓳˍ ꓟ ꓕꓲ ꓟ ꓗꓪ ꓐꓰ ꓒꓬꓱꓼ ꓡ ꓫꓵꓽ ꓥ ꓐꓷ꓿ ꓖꓳ ꓡꓱ ꓠꓬꓲ ꓙꓲˍ ꓟ ꓞꓳ ꓙꓳˍ ꓟ ꓕꓲ ꓟ ꓠꓬ ꓒꓴ ꓫꓵꓻ ꓗꓪ ꓐꓰ ꓪꓴꓻ ꓟꓶ ꓟꓽ ꓓ ꓟ ꓟꓲ ꓓꓳꓽ ꓢ ꓓꓳ ꓥ ꓐꓷ ꓐꓯˍ ꓟ ꓢ ꓘꓶꓽ꓿ ꓮ ꓟꓶ ꓡꓲ ꓘꓶꓽ ꓕꓲ ꓘꓶꓽ ꓗꓪ ꓠꓬ ꓗꓹ ꓛꓲ ꓠꓲꓹ ꓕꓱ ꓟ ꓖꓶ ꓒꓴ ꓫꓵꓻ ꓗꓪ ꓐꓰ ꓪꓴꓻ ꓟꓽ ꓠꓸ ꓙꓳ ꓕꓲ ꓕꓯ ꓥꓳ ꓐꓯ ꓠꓬꓲ ꓘꓪ ꓢꓴ ꓐꓯˍ ꓥ꓿ ꓧꓪ ꓒꓴ ꓥꓳ ꓠꓬꓲ ꓠꓬꓲ ꓘꓶꓽ ꓙꓳˍ ꓕꓲ ꓗꓹ ꓛꓲˍ ꓟ ꓕꓲ ꓘꓶꓽ ꓟ ꓠꓬ ꓦꓯ ꓑꓲ꓾ ꓦꓯ ꓑꓲ ꓐꓯ ꓓ ꓢꓴˍ ꓟ ꓥ꓿ ꓠꓬꓲ ꓟꓲ ꓠꓬ ꓦꓯ ꓑꓲ ꓓ ꓦꓯ ꓑꓲ ꓓ ꓐꓯ ꓠꓽ ꓡꓰ ꓫꓵ ꓐꓯˍ꓿ ꓮꓲ ꓩꓴ ꓟ ꓖꓶ ꓪꓴꓻ ꓪ ꓐꓯˍ ꓬꓲ ꓖꓶ ꓟ ꓦꓯ ꓑꓲ ꓐꓯ ꓬꓰ꓿ ꓮ ꓡꓯ ꓫꓵꓻ ꓡꓰ ꓪꓴꓽ ꓖꓶ ꓕꓲ ꓚꓱꓹ ꓪ ꓐꓯ ꓦꓯ ꓑꓲ ꓓ ꓦꓲ ꓫꓵꓽ ꓖꓶ ꓫꓬꓹ ꓪ ꓐꓷ ꓕꓲ ꓦꓲ ꓫꓵꓽ ꓖꓶ ꓫꓬꓹ ꓪ ꓐꓷ ꓝꓲ ꓠꓬꓹ ꓫꓵꓽ ꓥ꓿ ꓟꓳꓻ ꓓꓳ ꓖꓶ ꓫꓵꓽ ꓫꓬꓹ ꓪ ꓕꓲ ꓟ ꓪ ꓡꓰ ꓐꓷ ꓝꓲ ꓕꓳ ꓶ ꓖꓶ ꓧꓪ ꓡꓰ ꓐꓷ꓿ ꓮ ꓟ ꓠꓬ ꓦꓯ ꓑꓲ ꓥꓳ ꓫꓵꓽ꓿ ꓮ ꓕꓯ ꓦꓯ ꓑꓲ ꓕꓲ ꓟ ꓠꓯ ꓕꓲ ꓞꓲ ꓞꓲ ꓘꓳꓼ ꓡꓳ ꓖꓶ ꓟꓽ ꓦꓯ ꓑꓲ ꓠꓬꓹ ꓡꓯ ꓟ ꓥ ꓟꓽ ꓗꓹ ꓛꓲ ꓠꓬꓹ ꓡꓯ꓿ ꓬꓲ ꓝꓲ ꓠꓬ ꓜꓽ ꓜꓽ ꓔꓯ ꓣꓳ ꓗꓹ ꓛꓲ ꓢꓯꓼ ꓟ ꓮ ꓜꓽ ꓜꓽ ꓟꓳꓻ ꓓꓳ ꓟ ꓖꓶ ꓞꓲ ꓘꓳꓼ ꓙꓳ ꓓ ꓖꓪ ꓐꓲ ꓡꓲ ꓡꓰ ꓓ ꓓ ꓦꓯ ꓑꓲ ꓟꓽ ꓘꓴ ꓡꓳ ꓟ꓿ ꓮ ꓟꓲ ꓫꓬ ꓠꓲꓹ ꓕꓲ ꓘꓪ ꓘꓶꓸ ꓞꓰꓼ ꓙꓳ ꓟ ꓖꓽ ꓖꓽ ꓗꓹ ꓕꓽ ꓦꓯ ꓑꓲ ꓟꓽ ꓘꓴ ꓡꓳ ꓥ꓿ ꓣꓳ ꓠꓯ ꓮꓲ ꓩꓴ ꓕꓲ ꓟ ꓪꓴꓽ ꓟ ꓟꓴ ꓖ ꓟꓶ ꓮꓲ ꓟꓬꓽ ꓔꓶ ꓟꓽ ꓘꓴ ꓕꓲ ꓕꓶꓻ ꓫꓴ ꓐꓯ ꓠꓴ ꓕꓶꓻ ꓫꓴ ꓡꓰ ꓟꓽ ꓖꓲ ꓡ ꓪ ꓕꓽ ꓦꓯ ꓑꓲ ꓟꓽ ꓘꓴ ꓡꓳ ꓟ ꓕꓲ ꓟꓲ ꓠꓯ ꓗꓪ ꓦꓯ ꓑꓲ ꓕꓲ ꓟ ꓠꓬ ꓬꓲ ꓝꓲ ꓬꓲ ꓙꓵꓻ ꓬꓲ ꓡꓲ ꓟꓲ ꓬꓲ ꓚꓬ ꓗ ꓕꓲ ꓡꓱ ꓙꓳ ꓚꓰ ꓥ꓿ ꓖꓳ ꓡꓱ ꓟꓲ ꓪꓴ-ꓢ ꓗꓪ ꓐꓰ ꓡ ꓟ ꓦꓯ ꓑꓲ ꓕꓲ ꓟ ꓠꓬ ꓦꓯ ꓑꓲ ꓟ ꓥ꓾ ꓣꓲ ꓙꓳ ꓢꓲ ꓟꓲ ꓘꓪ ꓢꓴ ꓕꓯ ꓥꓳ ꓠꓬ ꓛꓳ ꓛꓳ ꓠꓬꓲ ꓓꓰꓽ ꓐꓯ ꓫꓵ꓿ ꓗꓹ ꓛꓲ ꓠꓲꓹ ꓕꓲ ꓟ ꓠꓬ ꓐꓯ ꓘꓶꓽ ꓕꓲ ꓟ ꓠꓬ ꓢꓴ ꓟꓽ ꓦ ꓡꓱ ꓢꓴ ꓡ ꓘꓶꓸ ꓟꓽ ꓣꓱꓽ꓿ ꓣꓳ ꓦ ꓡꓱ ꓢꓴ ꓐꓯ ꓘꓶꓽ ꓕꓲ ꓟ ꓔꓲ ꓥ꓿ ꓥ ꓔꓲ ꓫꓵꓽ ꓗꓹ ꓛꓲ ꓠꓲꓹ ꓐꓯ ꓘꓶꓽ ꓕꓲ ꓟ ꓠꓬ ꓣꓲ ꓙꓳ ꓢꓲ ꓕꓲ ꓟ ꓛꓳ ꓛꓳ ꓠꓬꓲ ꓓꓰꓽ ꓕꓲ ꓟ ꓠꓬ ꓟꓽ ꓦ ꓡꓱ ꓢꓴ ꓡ ꓘꓶꓸ ꓣꓱꓽ ꓟꓽ ꓗꓴ꓿ ꓠꓬꓲ ꓟꓲ ꓦ ꓡꓱ ꓢꓴ ꓣꓱꓽ ꓟ ꓢꓲ ꓒꓽ ꓗꓪ ꓐꓰ ꓡ ꓟ ꓗꓹ ꓛꓲ ꓠꓲꓹ ꓕꓲ ꓟ ꓥ ꓐꓷ ꓐꓰ ꓕꓱ ꓡꓱ ꓡꓳꓸ ꓟꓳ ꓓ ꓥ ꓥ꓿ ꓖꓳ ꓡꓱ ꓠꓬꓲ ꓗꓹ ꓛꓲ ꓠꓲꓹ ꓕꓲ ꓟ ꓠꓬ ꓪꓴ-ꓢ ꓗꓪ ꓐꓰ ꓣꓳ ꓔꓯ ꓖꓶ ꓡ ꓟ ꓥ꓿ ꓣꓳ ꓗꓹ ꓛꓲ ꓕꓯ ꓡꓰ ꓟꓽ ꓥ꓿ ꓠꓲꓹ ꓫꓸ ꓕꓯ ꓥ ꓟꓲ ꓢꓯꓼ ꓐꓽ ꓕꓯ ꓥ ꓟꓲ ꓗꓹ ꓛꓲ ꓠꓲꓹ ꓟ ꓠꓬ ꓠꓲꓹ ꓟ ꓠꓯꓸꓼ ꓗꓪ ꓓꓳ ꓡ꓿ ꓖꓳ ꓟ ꓑꓳꓸ ꓓꓴ ꓒꓲ-ꓡꓲ-ꓒꓲ ꓕꓳ ꓶ 4 ꓕꓱ 4 ꓝꓲ ꓗꓪ ꓡꓰ ꓐꓯ꓾ Rejoice the Lord always ꓐꓯ꓿ ꓧꓪ ꓒꓴ ꓥꓳ ꓠꓬ always ꓐꓯ ꓠꓬ S ꓟꓽ ꓗꓷ ꓟꓽ ꓓ ꓥ꓿ ꓮ ꓕꓯ ꓟꓲ ꓗꓹ ꓛꓲ ꓐꓯ꓿ ꓒꓳ-ꓡꓳ ꓠꓬ ꓕꓳ ꓶ ꓕꓲ ꓟ ꓐꓳ ꓓꓰ ꓠꓬ ꓔꓴ ꓗꓪ ꓐꓱ ꓓꓳ꓾ ꓔꓴ ꓗꓪ ꓐꓱ ꓓꓳ꓾ ꓔꓴ ꓗꓪ ꓟꓯꓼ ꓒ꓾ ꓔꓴ ꓗꓪ ꓧꓳ ꓛꓲ ꓚ ꓞꓳ ꓥ꓿ ꓖꓳ ꓡꓱ ꓟꓲ ꓠꓲꓹ ꓟ ꓠꓯꓸꓼ ꓗꓪ ꓙꓳ ꓟ ꓗꓹ ꓛꓲ ꓠꓲꓹ ꓕꓲ ꓟ ꓠꓬ ꓮ ꓟ ꓥ ꓟꓲ ꓬꓲ ꓔꓯ ꓒꓲꓼ ꓗꓷ ꓟꓽ ꓓ ꓕꓱ ꓡꓱ ꓗꓹ ꓐꓯ꓿ ꓖꓳ ꓡꓱ ꓠꓬꓲ ꓒꓳ-ꓡꓳ ꓠꓯꓸꓼ ꓗꓪ ꓗꓹ ꓛꓲ ꓠꓲꓹ ꓕꓲ ꓟ ꓠꓬꓲ ꓙꓳ꓿ ꓕꓲ ꓧꓪ ꓙꓳ ꓕꓯ ꓠꓬ ꓫꓵꓻ ꓡ ꓐꓰ ꓬꓲ ꓪꓽ ꓠꓬꓲ ꓫꓵꓻ ꓔꓯ ꓟꓲ ꓒꓲ-ꓡꓲ-ꓒꓲ ꓐꓲ ꓓꓳ ꓗꓪ ꓚꓱꓹ ꓐꓳ ꓡ ꓟ ꓥ꓿ ꓖꓳ ꓗꓪ ꓓꓶꓽ ꓠꓬꓲ ꓔꓲꓸ ꓠꓲ ꓡ ꓕ ꓕꓯ ꓠꓬꓲ ꓡꓱꓸ ꓟꓽ ꓠꓳ꓿ ꓖꓳ ꓡꓱ ꓐꓰ ꓠꓲꓹ ꓟ ꓠꓯꓸꓼ ꓗꓪ ꓙꓳ ꓟ ꓗꓹ ꓛꓲ ꓠꓲꓹ ꓟ ꓑꓶꓸ ꓓꓴ ꓪꓽ ꓤ ꓪ ꓪꓴ-ꓢ ꓔꓯ ꓫꓱꓸ ꓖꓶ ꓗꓷ ꓪꓴ-ꓢ ꓔꓯ ꓟꓴꓽ ꓖꓪ ꓖꓪ ꓗꓷ ꓕꓯ ꓠꓬꓲ ꓪꓽ ꓘꓴ ꓗꓷ ꓕꓯ ꓠꓬꓲ ꓪꓴ-ꓢ ꓡꓰ ꓓꓵꓽ ꓙ ꓟꓶ ꓓꓴ ꓐꓱ ꓓꓳ ꓡꓰ ꓓꓵꓽ ꓡ ꓥ ꓕꓱ ꓡꓱ ꓐꓯ꓿ ꓖꓳ ꓡꓱ ꓠꓬꓲ ꓤ ꓠꓬꓲ ꓤ ꓣꓳ ꓪꓴ-ꓢ ꓤ ꓠꓱ ꓐꓴ ꓣꓲ-ꓙꓳ-ꓢ ꓕꓲ ꓟ ꓠꓬ ꓠꓲꓹ ꓟ ꓠꓯꓸꓼ ꓗꓪ ꓐꓰ ꓡꓻ ꓟ ꓗꓹ ꓛꓲ ꓠꓲꓹ ꓕꓲ ꓟ ꓥꓳ꓿ ꓮ ꓡꓲ ꓕꓲ ꓣꓳ ꓥ ꓟꓲ ꓕꓱ ꓡꓱ ꓫꓵꓽ ꓔꓯ ꓒꓴ ꓫꓵꓽ ꓗꓪ ꓐꓰ ꓪꓴꓻ ꓟꓽ ꓓ꓿ ꓥꓪ ꓕꓲ ꓠꓽ ꓛꓲ ꓗꓹ ꓛꓲ ꓠꓲ ꓮꓸ ꓠꓬ ꓒꓴ ꓟ ꓕꓲ ꓢꓯꓹ ꓖꓶ ꓠꓲ ꓬꓲ ꓟꓽ ꓠ꓿ ꓮ ꓡꓲ ꓐꓯ ꓠꓬꓲ ꓠꓲꓹ ꓟ ꓗꓪ ꓐꓰ ꓡꓻ ꓟ ꓥ꓾ ꓬꓲ ꓐꓽ ꓗꓪ ꓐꓰ ꓟꓽ ꓥ꓿ ꓬꓲ ꓐꓽ ꓗꓪ ꓐꓰ ꓦꓯꓸ ꓑꓲꓸ ꓟ ꓠꓬ ꓕꓲ ꓑꓹ ꓤ ꓦꓯꓸ ꓑꓲꓸ ꓥ꓿ ꓕꓲ ꓧꓪꓹ ꓙꓰ ꓔꓯ ꓡ ꓞꓳ ꓕꓲ ꓣꓳ ꓠꓬ ꓙꓽ ꓥꓳꓽ ꓔꓳ ꓢꓲ ꓠꓻ ꓖꓶ ꓦꓰꓽ ꓦꓰꓽ ꓕꓲ ꓪꓽ ꓘꓴ ꓡ ꓙꓳ꓿ ꓥ ꓙꓽ ꓥꓳꓽ ꓔꓳ ꓡ ꓓꓽ ꓠꓲ ꓟꓸ ꓒ ꓐꓯ ꓖꓶ ꓟ ꓠꓬ ꓠꓴ ꓠꓻ ꓕ ꓖꓶ ꓦꓲ ꓘꓴꓻ ꓔꓬ ꓟꓲ ꓐꓯ ꓙꓳ꓿ ꓤ ꓟꓶ ꓤ ꓡꓰ ꓐꓯ ꓥ ꓗꓹ ꓛꓲ ꓠꓲꓹ ꓐꓰ ꓥꓪ ꓥꓳ ꓡꓳꓸ ꓓꓴ ꓟ ꓠꓬꓲ ꓕꓲ ꓟ ꓓꓰꓽ ꓥ ꓐꓯ ꓫꓵ ꓕꓲ ꓠꓱꓸ ꓐꓯꓼ ꓠꓱꓸ ꓙꓲ ꓟꓽ ꓙꓳ ꓐꓯ ꓫꓵ꓿ ꓖꓳ ꓡꓱ ꓠꓬꓲ ꓠꓱꓸ ꓐꓯꓼ ꓠꓱꓸ ꓙꓲ ꓠꓯꓸꓼ ꓗꓪ ꓟꓽ ꓙꓳ ꓟ ꓗꓹ ꓛꓲ ꓠꓲꓹ ꓕꓲ ꓟ ꓠꓬ ꓣꓳ ꓠꓲꓹ ꓟ ꓠꓯꓸꓼ ꓗꓪ ꓐꓰ ꓙꓳ ꓟ ꓥ ꓢꓲ ꓪꓴ-ꓢ ꓡꓰ ꓣꓳ ꓔꓯ ꓖꓶ ꓡ ꓟ ꓗꓹ ꓛꓲ ꓠꓲꓹ ꓕꓲ ꓟ ꓥꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓬꓲꓼ ꓤ ꓠꓬꓲ ꓤ ꓐꓴ ꓣꓱꓽ ꓓꓴ ꓟꓽ ꓙꓳ ꓟꓲ ꓠꓻ ꓟꓲ ꓢꓯꓼ ꓐꓽ ꓟꓲ ꓣꓳ ꓠꓲꓹ ꓟ ꓗꓪ ꓛꓲ ꓠꓲꓹ ꓕꓲ ꓟ ꓠꓬ ꓕꓽ ꓙꓬ ꓝꓲ꓿ ꓣꓳ ꓠꓯꓸ ꓠꓯꓸꓼ ꓗꓪ ꓪꓴ-ꓢ ꓬꓲ ꓦ ꓡꓰ ꓣꓳ ꓠꓯꓸꓼ ꓗꓪ ꓗꓹ ꓛꓲ ꓠꓲꓹ ꓕꓲ ꓟ ꓠꓬ ꓡꓯꓼ ꓫꓵ ꓐꓬ ꓔꓴ ꓡ ꓝꓲ ꓙꓳ ꓙꓳ ꓐꓷ ꓐꓯ ꓟ ꓥ ꓡꓳ꓿ ꓮ ꓟꓶ ꓥꓪ ꓘꓶꓻ ꓕꓲ ꓘꓶ ꓔꓱꓹ ꓚꓵˍ ꓟ ꓠꓵ ꓠꓲꓹ ꓔꓯ ꓠꓬ ꓒꓴ ꓫꓵꓻ ꓗꓪ ꓐꓰ ꓪꓴꓻ ꓟꓽ ꓓ꓿ ꓡꓴꓽ ꓥ ꓠꓵ ꓠꓲꓹ ꓕꓱ ꓟ ꓠꓬ ꓮꓽ ꓘꓶꓸ ꓣꓱꓽ ꓬꓯꓼ ꓥ꓿ ꓟꓲ ꓠꓯ ꓗꓪˍ ꓟꓲ ꓠꓲꓹ ꓠꓵ ꓢꓴ ꓙꓳ ꓠꓲꓹ ꓜꓴ ꓡꓯꓽ ꓘꓳ ꓢꓴ ꓙꓳˍ꓿ ꓖꓳ ꓡꓱˍ ꓟꓲ ꓣꓳ ꓪꓴ-ꓢ ꓤ ꓠꓱ ꓐꓴ ꓙꓳ ꓠꓹ ꓟ ꓔ ꓕꓲ ꓘꓶꓽ ꓠꓬ ꓠꓲꓹ ꓜꓴˍ ꓟ ꓕꓱ ꓕꓲ ꓘꓶꓽ ꓠꓬ ꓕꓽ ꓙꓳ ꓝꓲ ꓡꓯ ꓥ꓿ ꓕꓳ ꓠꓽ ꓐꓳ ꓔ ꓥꓳ ꓡꓰ ꓗꓷ ꓣꓳ ꓠꓯꓸꓼ ꓗꓪ ꓕꓽ ꓙꓳ ꓝꓲ ꓐꓱ ꓠꓯ ꓖꓳ ꓣꓳ ꓟ ꓠꓲꓹ ꓜꓳ ꓟꓽ ꓓ꓿ ꓳꓸ ꓟ ꓠꓲ ꓣꓳ ꓦ ꓡꓱ ꓢꓴ ꓐꓯ ꓘꓶ ꓟꓽ ꓥ ꓚꓴ ꓒꓯꓹ ꓐꓴ꓿ ꓮ ꓡꓲ ꓘꓶ ꓕꓽ ꓐꓯ ꓪ ꓡꓰ ꓝꓲ ꓡꓯ꓿ ꓣꓳ ꓪꓴ-ꓢ ꓤ ꓠꓱ ꓟꓬ ꓠꓵ ꓠꓲꓹ ꓙꓳ ꓢꓴ ꓠꓬꓲ ꓔꓱ ꓡꓱ ꓫꓵꓽ ꓢꓴ ꓔꓯ ꓕꓯ ꓥꓳ ꓐꓯ ꓠꓬ ꓠꓬꓲ ꓡꓳꓸ ꓐꓯˍ ꓟ ꓥ꓿ ꓢꓴ ꓔꓯ ꓠꓬꓲ ꓪˍ ꓟ ꓟꓽ ꓒꓵꓽˍ ꓟ ꓠꓬꓲ ꓜꓲˍ ꓟ ꓕꓱ ꓡꓱ ꓫꓵꓽ ꓠꓵ ꓠꓲꓹ ꓟꓽ ꓙꓳˍ ꓟ ꓠꓬ ꓣꓳ ꓠꓯꓸꓼ ꓗꓪ ꓙꓳ ꓝꓲ ꓟꓽ ꓔ꓿ ꓖꓳ ꓟ ꓑꓶꓸ ꓓꓴ ꓠꓲꓹ ꓜꓳˍ ꓟ ꓕꓱ ꓟ ꓠꓬ ꓣꓳ ꓦ ꓡꓱ ꓢꓴ ꓣꓱꓽ ꓫꓵꓽ ꓐꓯ ꓘꓶ ꓕꓲ ꓟ ꓟꓽ ꓥ꓿ ꓣꓳ ꓠꓯꓸꓼ ꓗꓪ ꓠꓬ ꓪꓴ-ꓢ ꓠꓵ ꓠꓲꓹ ꓙꓳ ꓠ ꓗꓹ ꓥ ꓐꓯˍ ꓟ ꓥꓪ ꓥ꓿ ꓖꓳ ꓡꓱ ꓠꓬꓲ ꓠꓵ ꓠꓲꓹ ꓠꓬ ꓟꓬꓹ ꓫꓵꓽ ꓙꓳˍ ꓟ ꓥ ꓟꓲ ꓠꓵ ꓠꓲꓹ ꓚꓵ ꓪꓴꓽ ꓓꓰˍ ꓟ ꓠꓵ ꓠꓲꓹ ꓟꓽ ꓖꓴ ꓡꓰˍ ꓟ ꓠꓵ ꓠꓲꓹ ꓠꓬ ꓪꓴ-ꓢ ꓗꓪ ꓐꓰ ꓣꓳ ꓔꓯ ꓖꓶ ꓡ ꓟ ꓥꓳ꓿ ꓒꓳ-ꓡꓳ ꓡꓰ ꓘꓳ-ꓡꓲ-ꓕꓳ ꓘꓳ ꓞꓳ ꓠꓯꓸꓼ ꓗꓪ ꓠꓵ ꓠꓲꓹ ꓣꓱꓽ ꓬꓯꓼ ꓟ ꓑꓶꓸ ꓓꓴ ꓐꓳ ꓖꓶˍ ꓐꓷ ꓕꓲ ꓕꓲ ꓘꓳ-ꓡꓲ-ꓕꓳ ꓕꓳ 13 ꓕꓲ ꓗꓪ ꓡꓰ ꓐꓯˍ ꓥꓪ ꓲ ꓩꓴ ꓡ ꓥ 1 ꓘꓳ-ꓡꓲ-ꓕꓴ ꓕꓳ 13 ꓕꓱ 4 ꓝꓲ ꓗꓪ ꓐꓰ 7 ꓝꓲ ꓗꓪ ꓲ ꓩꓴ ꓡ ꓕꓱ ꓡꓱ ꓐꓯˍ꓿ ꓠꓵꓻ ꓠꓲꓹ ꓠꓬ ꓠꓲꓹ ꓟ ꓫꓵˍ ꓡꓳ꓿ ꓣꓳ ꓡꓰ ꓠꓲꓹ ꓟ ꓫꓵ ꓔꓬ ꓐꓯ ꓠꓴ ꓥ꓿ ꓗꓳ ꓐꓳ ꓡꓯꓼ ꓫꓵ ꓓꓵꓽ ꓙꓽ ꓢꓴ ꓡꓰ ꓓꓵꓽ ꓙꓽ ꓪ ꓝꓲ꓿ ꓠꓵꓻ ꓠꓲꓹ ꓠꓬ ꓠꓲꓹ ꓟ ꓙꓲˍ ꓡꓳ꓿ ꓣꓳ ꓡꓰ ꓙꓲˍ꓿ ꓠꓵꓻ ꓠꓲꓹ ꓠꓬ ꓟꓽ ꓟꓬ ꓦꓯꓸ ꓣꓳ ꓡꓯꓸ ꓡꓰ ꓔ꓿ ꓠꓵꓻ ꓠꓲꓹ ꓠꓬ ꓟꓽ ꓘꓶꓽ ꓘꓹ ꓳ ꓔꓳˍ ꓥ꓿ ꓘꓶꓽ ꓘꓹ ꓟ ꓟꓲ ꓓꓳꓽ ꓟꓽ ꓧꓪ꓾ ꓡꓳꓸ ꓟꓽ ꓐꓲꓽˍ ꓟ ꓟꓽ ꓬꓰ꓾ ꓚꓲꓸ ꓛꓬ ꓙꓲ ꓖꓴ ꓟꓽ ꓧꓪ꓾ ꓟꓽ ꓠꓲꓹ ꓜꓲ꓾ ꓠꓲꓹ ꓟ ꓟꓽ ꓗꓷ꓾ ꓥꓶˍ ꓟ ꓔꓯ ꓟꓽ ꓗꓹ ꓛꓲ꓾ ꓔꓱꓹˍ ꓟ ꓔꓯ ꓡꓰ ꓗꓹ ꓛꓲˍ ꓡꓳ꓿ ꓮ ꓡꓲ ꓗꓷ ꓡꓰˍ ꓟꓲ ꓠꓲꓹ ꓟ ꓫꓵˍ ꓡꓳ꓿ ꓮ ꓡꓲ ꓗꓷ ꓡꓰˍ ꓟꓲ ꓙꓲˍ ꓡꓳ꓿ ꓮ ꓕꓯˍ ꓟꓲ ꓥꓳ ꓡꓳꓸˍ ꓡꓳ꓿ ꓮꓸ ꓫꓵ ꓗꓪˍ ꓟꓲ ꓜꓲꓽˍ ꓡꓳ꓿ ꓠꓵꓻ ꓠꓲꓹ ꓠꓬ ꓮ ꓕꓯˍ ꓟꓲ ꓟꓽ ꓡꓳꓹ ꓬꓰ ꓕꓱ ꓡꓱ ꓐꓯˍ꓿ ꓖꓳ ꓡꓱ ꓠꓬꓲ ꓜꓰꓻ ꓔꓶ ꓡꓰˍ ꓟ ꓥ꓾ ꓜꓰꓻ ꓔꓶ ꓡꓰˍ ꓟ ꓠꓬ ꓢꓴ ꓠꓬ ꓧꓳꓺ ꓡ ꓥ ꓕꓱ ꓡꓱ ꓐꓯˍ ꓥ꓿ ꓔ ꓟ ꓠꓲꓸ ꓐꓯ ꓓꓴ ꓟ ꓥ꓿ ꓪꓴꓸ ꓟ ꓠꓲ ꓜꓰꓻ ꓡꓳ ꓓꓴ ꓟ ꓥꓳ ꓐꓯˍ꓿ ꓖꓳ ꓡꓱ ꓟꓲ ꓠꓵꓻ ꓠꓲꓹ ꓠꓬ ꓕꓱ ꓟ ꓢꓲ ꓟꓽ ꓞꓲ ꓜꓰꓽˍ ꓟ ꓬꓰˍ ꓟ ꓥꓳ ꓙꓳ꓿ ꓣꓳ ꓠꓯꓸꓼ ꓗꓪ ꓪꓴ-ꓢ ꓠꓵꓻ ꓠꓲꓹ ꓚꓵ ꓙꓳˍ ꓟ ꓠꓬ ꓠꓲꓹ ꓟ ꓖꓶ ꓫꓵ ꓐ ꓡ ꓙꓳ꓾ ꓠꓲꓹ ꓟ ꓟꓲ ꓙꓲˍ ꓥꓳ ꓙꓳ꓾ ꓟꓽ ꓟꓬ ꓦꓯꓸ ꓙꓳ꓾ ꓟꓽ ꓘꓶꓽ ꓘꓹ ꓙꓳ꓾ ꓟꓲ ꓓꓳꓽ ꓟꓽ ꓧꓪ ꓙꓳ꓾ ꓟꓽ ꓡꓳꓸ ꓐꓰˍ ꓟ ꓬꓲ ꓚꓲ ꓛꓲ ꓔꓯ ꓟꓲ ꓓꓳꓽ ꓟꓽ ꓧꓪ ꓟꓽ ꓠꓲꓹ ꓜꓲ ꓕꓱ ꓔꓶ ꓮꓽ ꓙꓵ ꓠꓬ ꓪꓴ-ꓢ ꓠꓵꓻ ꓠꓲꓹ ꓚꓵ ꓗꓪ ꓐꓰ ꓡꓻ ꓟ ꓥ꓿ ꓮꓸ ꓫꓵ ꓐꓴ ꓓꓴ ꓠꓵꓻ ꓠꓲꓹ ꓜꓰꓻ ꓡꓳ ꓬꓰ ꓐꓯ ꓔꓯ ꓠꓬ 1 ꓘꓳ-ꓡꓲ-ꓕꓴ ꓕꓳ 13 ꓕꓱ 13 ꓝꓲ ꓗꓪ ꓗꓸ ꓠꓯꓸ ꓢꓲ ꓗꓪ ꓐꓯ ꓓꓴ ꓡꓯ꓿ ꓮ ꓟꓶ ꓠꓬ ꓙꓵꓻ ꓠꓲꓹˍ ꓐꓰ ꓥꓳ ꓡꓳꓸ ꓓꓴˍ ꓐꓰ ꓠꓵꓻ ꓠꓲꓹ ꓕꓲ ꓢ ꓫꓵꓽ ꓙꓳˍ ꓡꓳ꓿ ꓕꓱ ꓢ ꓫꓵꓽ ꓗꓪ ꓪꓴꓽ ꓡꓳꓹ ꓬꓰˍ ꓟ ꓠꓬ ꓠꓵꓻ ꓠꓲꓹ ꓥ ꓡꓳ꓿ ꓠꓱꓸ ꓐꓯꓼ ꓟꓲ ꓠꓯ ꓗꓪ ꓮꓸ ꓫꓵ ꓜꓰꓻ ꓡꓰ ꓜꓰꓻ꓾ ꓠꓱꓸ ꓐꓯꓼ ꓟꓲ ꓠꓯ ꓗꓪ ꓮꓸ ꓫꓵ ꓙꓳ ꓡꓰ ꓙꓳ꓾ ꓜꓰꓻ ꓡꓳꓹ ꓬꓰˍ ꓟ ꓠꓬ ꓪꓴ-ꓢ ꓗꓪ ꓐꓰ ꓖꓶ ꓡ ꓟ ꓠꓵꓻ ꓠꓲꓹ ꓕꓲ ꓟ ꓥꓳ꓿ ꓣꓳ ꓪꓴ-ꓢ ꓤ ꓠꓴ ꓟꓲ ꓠꓯ ꓗꓪ ꓢꓯꓸ ꓔꓯ ꓡꓯ ꓟꓲ ꓠꓵꓻ ꓠꓲꓹ ꓗꓪ ꓐꓰ ꓣꓱꓽ ꓙ ꓡꓯꓽ ꓘꓳ ꓥ꓿ ꓟꓴꓽ ꓗꓪ ꓗꓪ ꓛꓲ ꓥ ꓟꓲ ꓠꓵꓻ ꓠꓲꓹ ꓕꓲ ꓟ ꓓꓰ ꓥꓳ ꓙꓳ ꓕꓲ ꓥ꓿ ꓠꓵꓻ ꓠꓲꓹ ꓠꓬ ꓟꓽ ꓡꓳꓹ ꓬꓰ ꓕꓱ ꓡꓱ ꓐꓯˍ꓿ ꓖꓳ ꓡꓱ ꓠꓬꓲ ꓪꓴ-ꓢ ꓠꓵꓻ ꓠꓲꓹ ꓣꓳ ꓠꓯꓸꓼ ꓗꓪ ꓟꓲ ꓙꓳ ꓝꓲ ꓢꓲ ꓣꓳ ꓪꓴ-ꓢ ꓤ ꓠꓴ ꓐꓯ ꓠꓬ ꓕꓲ ꓟ ꓛꓳ ꓕꓲ ꓟ ꓠꓲꓹ ꓠꓵ ꓣꓱꓽ ꓙ ꓡꓯꓽ ꓘꓳ ꓟ ꓠꓬ ꓠꓵꓻ ꓠꓲꓹ ꓗꓹ ꓚꓵ ꓥ꓿ ꓪ ꓤ ꓪ ꓘꓴ ꓔꓬ ꓐꓯˍ ꓟꓲ ꓖꓳ ꓕꓲ ꓣꓳ ꓠꓯ ꓠꓲꓹ ꓜꓳ ꓔꓬ꓾ ꓕꓲ ꓣꓳ ꓠꓲꓹ ꓜꓳ ꓔꓬ ꓠꓬ ꓮ ꓡꓲ ꓥ ꓟꓲ ꓪꓴ-ꓢ ꓔꓯ ꓠꓲꓹ ꓠꓵ ꓢꓴ ꓟꓽ ꓥ꓿ ꓕꓲ ꓣꓳ ꓦ ꓕꓳ ꓗꓪ ꓡꓰ ꓐꓯˍ꓾ ꓟꓳꓻ ꓠꓬꓲˍ ꓟ ꓬꓲꓼ ꓤ ꓠꓬꓲ ꓤ ꓐꓴ ꓔꓯ ꓟꓽ ꓠꓲꓹ ꓠꓵˍ ꓠꓬ ꓟꓽ ꓟꓳꓻ ꓠꓬꓲˍ ꓟ ꓪꓴ-ꓢ ꓔꓯ ꓠꓽ ꓠꓲꓹ ꓠꓵ ꓟꓽ ꓐ ꓡ꓿ ꓖꓳ ꓐꓯ ꓠꓲ ꓠꓲꓹ ꓜꓳˍ ꓕꓯ ꓠꓲ ꓟꓽ ꓠꓲꓹ ꓠꓵ ꓐꓯˍ ꓡꓳ ꓟꓽ ꓥ꓿ ꓠꓬꓲ ꓐꓴˍ ꓕꓯ ꓠꓲ ꓟꓽ ꓠꓲꓹ ꓜꓳ꓾ ꓟꓽ ꓠꓲꓹ ꓠꓵ ꓐꓯꓳ꓿ ꓖꓳ ꓡꓱ ꓣꓳ ꓠꓯꓸꓼ ꓗꓪ ꓪꓴ-ꓢ ꓠꓱꓽ ꓠꓲꓹ ꓕꓲ ꓟ ꓔꓲ ꓙꓳˍ ꓥꓳ ꓐꓯ ꓠꓯ ꓠꓲ ꓚꓳ ꓒꓯꓹ ꓔꓯ ꓠꓬꓲ ꓠꓲꓹ ꓜꓳ ꓠꓹ ꓟ ꓬꓲ ꓚꓱꓹ ꓠꓬꓲ ꓬꓰ ꓟꓽ ꓠ꓿ ꓧꓪ ꓧꓪ ꓠꓲ ꓐꓯ ꓥꓪ ꓢꓴ ꓐ ꓠꓲꓹ ꓜꓳ ꓐꓯˍ ꓟ ꓪꓴ-ꓢ ꓤ ꓠꓲ ꓟ ꓠꓬ ꓣꓱꓽ ꓟꓽ ꓒꓲꓸˍ ꓟ ꓕꓲ ꓫꓵꓽ ꓥꓳ꓿ ꓪꓴꓸ ꓔ ꓠꓲ ꓠꓴ ꓠꓬꓲ ꓛꓲ ꓠꓯꓸ ꓟ ꓗꓹ ꓟꓽ ꓛꓲ ꓡ ꓐꓯ ꓠꓲꓹ ꓜꓳˍ ꓟ ꓕꓲ ꓘꓶꓽ ꓠꓯ ꓣꓳ ꓕꓱ ꓓꓴ ꓟꓽ ꓥ꓿ ꓕꓱ ꓟ ꓠꓬ ꓢ-ꓓꓯ ꓡꓰ ꓣꓳ ꓔꓯ ꓮꓽ ꓔꓳ ꓔꓳ ꓮꓸ ꓔꓳ ꓝꓲ ꓖꓶ ꓡ ꓫꓵꓽ ꓥꓳ꓿ ꓠꓴ ꓔꓯ ꓠꓲꓹ ꓜꓳ ꓠꓯ ꓠꓴ ꓖꓶ ꓐ ꓡ ꓠꓴ ꓢꓷꓸ ꓥꓳ ꓡꓯ꓾ ꓠꓴ ꓖꓶ ꓞꓳ ꓛꓵꓽ ꓟꓽ ꓥ ꓡꓯ꓿ ꓢ-ꓓꓯ ꓣꓳ ꓔꓯ ꓕꓱ ꓡꓱ ꓢꓲ ꓠꓲ ꓣꓳ ꓔꓯ ꓠꓲꓹ ꓜꓳ ꓠꓹ ꓟ ꓲ ꓡꓯ ꓧꓳ ꓠꓹ ꓟ ꓔꓳ ꓐꓬ ꓡꓰ ꓠꓹ ꓟ ꓕꓱ ꓡꓱ ꓡ꓿ ꓖꓳ ꓡꓱ ꓟꓲ ꓣꓳ ꓠꓯꓸꓼ ꓗꓪ ꓪꓴ-ꓢ ꓠꓵ ꓠꓲꓹ ꓕꓲ ꓟ ꓙꓳˍ ꓕꓯ ꓠꓽ ꓮ ꓡꓲ ꓥ ꓟꓲ ꓜꓲ ꓡꓳꓹ ꓬꓰˍ ꓟ ꓪꓴ-ꓢ ꓬꓲ ꓠꓵ ꓠꓲꓹ ꓚꓵ ꓣꓳ ꓠꓯꓸꓼ ꓗꓪ ꓙꓳˍ ꓥꓳ꓿ ꓖꓳ ꓡꓱ ꓠꓬꓲ ꓠꓵ ꓠꓲꓹ ꓚꓵ ꓕꓲ ꓟ ꓠꓬ ꓒꓴ ꓫꓵꓻ ꓗꓪ ꓐꓰ ꓪꓴꓸ ꓟꓴ ꓟꓽ ꓓ꓿ ꓮ ꓟꓬꓹ ꓙꓳˍ ꓟꓲ ꓕꓱ ꓡꓱ ꓛꓬ ꓓꓰ ꓢꓳ ꓢꓲ ꓓꓴ ꓥꓳ ꓪ꓿ ꓖꓳ ꓡꓱ ꓠꓬꓲ ꓟꓲ ꓣꓳ ꓒꓴ ꓫꓵꓻ ꓗꓪ ꓐꓰ ꓪꓴꓸ ꓟꓴ ꓟꓽ ꓓ ꓟ ꓣꓳ ꓠꓬꓲ ꓢ ꓘꓶꓽ ꓢꓲ ꓗꓪ ꓬꓲ ꓪꓴꓸ ꓕꓲ ꓘꓶꓽ ꓠꓬ ꓠꓲꓹ ꓟ ꓢꓲ ꓡꓲ ꓟ ꓥ ꓟꓲ ꓒꓴ ꓫꓵꓻ ꓗꓪ ꓐꓰ ꓪꓴꓸ ꓟꓴ ꓟꓽ ꓓ꓿ ꓠꓬꓲ ꓘꓶꓽ ꓕꓲ ꓘꓶꓽ ꓠꓬ ꓙ ꓗꓴ ꓠꓲꓹ ꓥ ꓟꓲ ꓒꓴ ꓫꓵꓻ ꓗꓪ ꓐꓰ ꓪꓴꓸ ꓟꓴ ꓟꓽ ꓓ꓿ ꓢ ꓘꓶꓽ ꓕꓲ ꓘꓶꓽ ꓙꓲˍ ꓟ ꓟꓲ ꓓꓳꓽ ꓥ ꓟꓲ ꓒꓴ ꓫꓵꓻ ꓗꓪ ꓐꓰ ꓪꓴꓸ ꓟꓴ ꓟꓽ ꓓ꓿ ꓡꓲ ꓘꓶꓽ ꓕꓲ ꓘꓶꓽ ꓠꓬ ꓗꓹ ꓛꓲ ꓠꓲꓹ ꓥ ꓟꓲ ꓒꓴ ꓫꓵꓻ ꓗꓪ ꓐꓰ ꓪꓴꓸ ꓟꓴ ꓟꓽ ꓓ꓿ ꓥꓪ ꓘꓶꓽ ꓕꓲ ꓘꓶꓽ ꓔꓱꓹ ꓚꓵˍ ꓟ ꓠꓵ ꓠꓲꓹ ꓚꓵ ꓥ ꓟꓲ ꓒꓴ ꓫꓵꓻ ꓗꓪ ꓐꓰ ꓪꓴꓸ ꓟꓴ ꓟꓽ ꓓ ꓐꓯˍ ꓟ ꓟꓸ ꓟꓲ ꓕꓲ ꓗ ꓕꓲ ꓘꓶꓽ ꓢꓳ ꓗꓷ ꓟ ꓕꓱ ꓡꓱ ꓥꓳ꓿ ꓖꓳ ꓟ ꓑꓶꓸ ꓓꓴ ꓒꓴ ꓫꓵꓻ ꓗꓪ ꓐꓰ ꓪꓴꓸ ꓟꓴ ꓟꓽ ꓓ ꓠꓬ ꓮꓽ ꓟ ꓔꓯ ꓠꓲꓹ ꓟ ꓪꓽˍ ꓟ ꓥ꓾ ꓪꓴ-ꓢ ꓔꓯ ꓠꓲꓹ ꓟ ꓪꓽˍ ꓟ ꓥꓳ꓾ ꓢꓲ ꓒꓽ ꓔꓯ ꓠꓲꓹ ꓟ ꓪꓽˍ ꓟ ꓥꓳ꓿ ꓖꓳ ꓡꓱ ꓠꓬꓲ ꓠꓬ ꓢꓲ ꓒꓽ ꓗꓪ ꓐꓰ ꓡꓻ ꓟ ꓕꓱ ꓡꓱ ꓫꓵꓽ ꓣꓱꓽ ꓠꓯꓸꓼ ꓗꓪ ꓙꓳˍ ꓠꓬ ꓮ ꓡꓲ ꓥ ꓟꓲ ꓪꓴ-ꓢ ꓠꓯꓸꓼ ꓗꓪ ꓕꓲ ꓠꓬꓲ ꓗꓸ ꓡꓰ ꓕꓲ ꓠꓬꓲ ꓪꓴ-ꓢ ꓠꓯꓸꓼ ꓗꓪ ꓦ ꓗꓪ ꓬꓲ ꓢꓶꓽ ꓓꓱꓽ ꓓꓳ ꓡ ꓢꓴ ꓒꓬꓱꓼ ꓡ ꓥꓳ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ ꓥ꓿ ꓑ ꓙꓽ ꓟꓶ ꓢꓴ ꓔꓯ ꓣꓱꓽ ꓛꓰ ꓐꓰ ꓢꓲ ꓡꓲ ꓟ ꓟꓶ ꓝꓲ ꓥ꓿ ꓪꓽ ꓘꓴˍ ꓥꓳ꓿ ꓐꓹ ꓐꓽꓳ꓾ ꓠꓴ ꓔꓯ ꓮꓽ ꓘꓶꓸ ꓫꓸ ꓟꓳˍ ꓡꓳ꓿ ꓥꓪ ꓠꓴꓽ ꓡꓳꓸ ꓠꓬꓲ ꓕꓯ ꓒꓴ ꓫꓵꓻ ꓗꓪ ꓐꓰ ꓪꓴꓻ ꓟꓶ ꓟꓽ ꓓ ꓟ ꓟꓸ ꓟꓲ ꓠꓬ ꓟꓬꓸ ꓙꓳˍ ꓟꓲ ꓠꓬꓲꓸ ꓟꓲ ꓥꓪ ꓘꓶꓽ ꓛꓲ ꓤ ꓕꓱ ꓡꓱ ꓢꓳ ꓗꓷˍ ꓡꓳ꓿ ꓢꓳ ꓗꓷˍ ꓟ ꓕꓱ ꓟ ꓠꓬ ꓥꓪ ꓠꓴꓽ ꓜꓲ ꓗꓪ ꓣꓱꓽ ꓓꓴ꓾ ꓥꓪ ꓠꓴꓽ ꓜꓲ ꓗꓪ ꓚꓵꓸ ꓔ ꓓꓴ꓾ ꓥꓪ ꓠꓴꓽ ꓜꓲ ꓗꓪ ꓛꓳ ꓫꓱꓽ ꓓꓴ ꓒꓬꓱꓼ ꓡ ꓝꓲ꓾ ꓑ ꓙꓽ ꓟꓶ ꓢꓴ ꓣꓱꓽ ꓛꓰ ꓙꓳ ꓝꓲ꓾ ꓕ ꓟꓲ ꓡꓲ ꓝꓲ꓾ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿